ꓟꓶ ꓕꓲ ꓙꓲ ꓗꓪ ꓠꓽ ꓠꓲ ꓟꓽ ꓥ USA ꓗꓪ ꓐꓰ ꓛꓲ ꓡ ꓟ ꓟꓸ ꓒ ꓮ ꓓꓶꓸ ꓗꓪ ꓐꓰ ꓟꓽ ꓥ ꓕꓱ ꓡꓱ ꓐꓰ ꓔꓯ ꓔꓯ ꓘꓹ ꓪꓴ-ꓢ ꓙꓽ ꓟ ꓔꓯ ꓢꓲ ꓙꓽ ꓟ ꓙꓽ ꓟ ꓐꓰ ꓢꓯꓼ ꓖꓶ ꓬꓲꓼ ꓠꓬꓲꓸ ꓖꓶˍ ꓟ ꓬꓲ ꓙꓵꓻ ꓕꓱ ꓡꓱ ꓐꓰ ꓖꓶˍ ꓥꓳ꓿ ꓖꓳ ꓟ ꓖꓴ ꓡꓰ ꓕꓯ ꓠꓬ ꓘꓳ ꓞꓳ ꓗꓪ ꓐꓰ ꓢꓷꓸ ꓡꓰ ꓝꓲ ꓓꓴ ꓬꓲ ꓙꓵꓻ ꓥ ꓟꓲ ꓕꓱ ꓡꓱ ꓐꓰ ꓮꓽ ꓙꓵ ꓢꓯꓼ ꓖꓶ ꓩꓴ ꓡ ꓥꓳ꓿ ꓮꓽ ꓙꓵ ꓢꓴ ꓧꓪ ꓧꓪ꓿ ꓓꓽ ꓪꓴꓸ ꓠꓬ ꓐꓹ ꓐ ꓪꓴ-ꓢ ꓣꓱꓽ ꓛꓰ ꓔꓯ ꓫꓸ ꓟꓳ ꓐꓯ ꓖꓴ ꓟꓽ ꓓ꓿ ꓪꓴ-ꓢ ꓡꓰ ꓔ ꓙ ꓡꓳꓸ ꓙ ꓢꓲ ꓪꓴ-ꓢ ꓡꓰ ꓚꓱꓹ ꓧꓳꓽ ꓟꓳꓸ ꓖꓶ ꓢꓲ ꓠꓲ ꓟꓲ ꓟꓲ ꓔꓯ ꓗꓪ ꓣꓳ ꓘꓴ ꓞꓳ ꓗꓪ MLCC ꓗꓪ ꓝꓮꓲ ꓕꓲ ꓧꓪ ꓣꓳ ꓒꓬꓱ ꓔꓳꓹ ꓟꓬꓱ ꓔꓳꓹ ꓟꓳꓻ ꓡꓱ ꓧꓪ ꓟ ꓠꓬ ꓪꓴ-ꓢ ꓡꓰ ꓚꓰꓼ ꓔ ꓟ ꓦꓬꓼ ꓠꓬꓲ ꓥ ꓡꓳ ꓐꓰ ꓕꓱ ꓡꓱ ꓚꓲ ꓛꓬ ꓕꓱ ꓡꓱ ꓙꓲˍ ꓡꓳ꓿ ꓖꓳ ꓟ ꓡꓰ ꓟꓽ ꓞꓲ ꓟꓲ ꓔꓯ ꓗꓪ ꓔꓬ ꓟ ꓔꓯ ꓗꓪ ꓪꓴ-ꓢ ꓟꓲꓽ ꓗꓪ ꓣꓱꓽ ꓙ ꓔꓬ ꓟ ꓟꓸ ꓒ ꓐꓴ ꓟꓸ ꓟ ꓐꓴ ꓠꓬ ꓔꓯ ꓠꓬ ꓔꓯ ꓗꓪ ꓬꓲ ꓒꓳꓹ ꓬꓲ ꓒꓳꓹ ꓗꓪ ꓬꓲ ꓜꓲꓻ ꓬꓲ ꓜꓲꓻ ꓗꓪ ꓕꓱ ꓡꓱ ꓐꓰ ꓪꓴ-ꓢ ꓟꓲꓽ ꓗꓪ ꓣꓱꓽ ꓙ ꓔꓬ ꓢꓴ ꓟꓶ ꓢꓯꓼ ꓗꓪ ꓐꓰ ꓕꓱ ꓡꓱ ꓣꓱꓽ ꓙ ꓔꓬ ꓢꓴ ꓮꓽ ꓙꓵ ꓢꓴ ꓝꓮꓲ ꓠꓬ ꓔꓯ ꓗꓪ ꓪꓴ-ꓢ ꓔꓯ ꓫꓱꓸ ꓖꓶ ꓪꓴꓸ ꓓꓴ ꓕꓳ ꓡ ꓢꓴ ꓮꓽ ꓙꓵ ꓢꓴ ꓕꓲ ꓢꓲ ꓗꓪ ꓪꓴ-ꓢ ꓗꓷ ꓐꓰ ꓡꓻ ꓟ ꓢ ꓞꓲ ꓚ ꓛꓳꓼ ꓞꓲ ꓚ ꓔꓲ ꓦ ꓚ ꓟ ꓣꓱꓽ ꓛꓰ ꓠꓬ ꓠꓴ ꓪꓽ ꓔꓯ ꓢꓲ ꓗꓪ ꓐꓯ ꓟꓶ ꓞꓲ ꓐꓰ ꓕꓱ ꓡꓰ ꓓꓽ ꓪꓴꓸ ꓕꓱ ꓡꓰ ꓣꓱꓽ ꓙꓱ ꓫꓸ ꓟꓳ ꓘꓶꓽ ꓕꓱ ꓡꓰ ꓕꓱ ꓠꓲꓽ ꓫꓸ ꓓꓴ ꓟ ꓥ ꓡꓳ꓿ ꓮ ꓟꓶ ꓢꓯꓼ ꓖꓶ ꓙꓵꓹ ꓐꓯ ꓕꓽ ꓟꓳ ꓚꓲ ꓛꓬ ꓠꓬ ꓮꓽ ꓘꓶꓸ ꓖꓶ ꓢꓯꓼ ꓖꓶ ꓟꓽ ꓙꓳˍ ꓟ ꓥ꓿ ꓢꓯꓼ ꓠꓬ ꓔꓯ ꓗꓪ ꓔꓬ ꓢꓴ ꓔꓯ ꓥ ꓠꓴ ꓡꓰ ꓠꓲ ꓪꓴꓸ ꓡꓰ ꓢꓯꓼ ꓪꓽ ꓣꓴ ꓠꓬ ꓥ ꓐꓯ ꓓꓴ ꓟ ꓠꓯ꓿ ꓖꓳ ꓡꓱ ꓥ ꓡ ꓐꓯ ꓟꓬ ꓟꓶ ꓟ ꓥ ꓥꓪ ꓚꓲ ꓛꓬ ꓔꓳꓹ ꓜꓳꓽ ꓗꓷ ꓟ ꓐꓰ ꓮ ꓔꓯ ꓤ ꓕꓱ ꓡꓱ ꓐꓰ ꓢꓷꓸ ꓙ ꓟꓶ ꓙ ꓟ ꓠꓽ ꓠꓬ ꓮ ꓔꓯ ꓕꓱ ꓡꓱ ꓥꓳ ꓡꓰ ꓐꓯ ꓠꓲꓽ ꓫꓸ ꓡꓳ꓿ ꓖꓳ ꓟ ꓑꓳꓸ ꓓꓴ ꓟꓲ ꓟꓲ ꓬꓲ ꓙꓵꓹ ꓖꓶ ꓡ ꓢꓴ ꓔꓯ ꓥ ꓟꓲ ꓮꓽ ꓘꓶꓸ ꓫꓸ ꓟꓳ ꓐꓰ ꓕꓱ ꓡꓱ ꓐꓯ ꓠꓲꓽ ꓫꓸ ꓓꓴ ꓟ ꓥ ꓡꓳ꓿ ꓮꓽ ꓢꓳ ꓔꓯ ꓗꓪ ꓠꓶꓽ ꓚ ꓧꓪ ꓚ ꓟ ꓟꓳ ꓮ ꓔꓯ ꓤ ꓥ ꓠꓴ ꓕꓲ ꓦꓲ ꓢꓴ ꓔꓯ ꓮ ꓔꓯ ꓕꓱ ꓡꓱ ꓠꓶꓽ ꓚ ꓧꓪ ꓚ ꓔꓯ ꓬꓲ ꓠꓲꓽ ꓫꓸ ꓡꓳ ꓟ ꓥ꓿ ꓮꓽ ꓢꓳ ꓐꓹ ꓬꓲ ꓟꓽ ꓪꓽ ꓟ ꓑꓶꓸ ꓓꓴ ꓠꓲ ꓟ ꓑꓶꓸ ꓮ ꓔꓯ ꓤ ꓥ ꓔꓴ ꓓꓴ ꓬꓲ ꓡꓯ ꓟꓳ꓿ ꓬꓲ ꓠꓽ ꓠꓲ ꓥ ꓠꓴ ꓕꓲ ꓦꓲ ꓢꓴ ꓠꓬꓲ ꓟ ꓠꓴ ꓟꓬ ꓡꓳ ꓟꓳ꓿ ꓜꓽ ꓫꓱꓹ ꓜꓽ ꓠꓴ ꓠꓽ ꓠꓲ ꓢ ꓫꓵꓸ ꓖꓳ ꓡꓱ ꓔꓬ ꓡꓳ꓿ ꓮ ꓠ ꓮ ꓒꓴ ꓮ ꓠꓬꓲ ꓟꓳ꓿ ꓮ ꓠ ꓟ ꓠꓬꓲ 13 ꓘꓳꓼ꓾ ꓮ ꓒꓴ ꓠꓽ ꓠꓲ 11 ꓘꓳꓼ꓾ ꓮ ꓠꓬꓲ ꓠꓽ ꓠꓲ 5 ꓘꓳꓼ꓿ ꓖꓳ ꓡꓱ ꓮ ꓟꓶ ꓠꓬ Sunday school ꓗꓪ ꓖꓰ ꓣꓳ ꓠꓲ ꓗꓪ ꓖꓰ ꓣꓳ ꓐꓯ ꓓꓴ ꓟ ꓠꓯ ꓟꓳ꓿ ꓮ ꓠꓯ ꓪꓴ-ꓢ ꓣꓱꓽ ꓛꓰ ꓐꓯ ꓓꓴ ꓟ ꓠꓽ ꓟ ꓥ ꓓꓴꓽ ꓙꓽ ꓠꓬꓲ ꓕꓽ ꓠꓬ ꓘꓶꓸ ꓓꓴꓽ ꓙꓽ ꓟꓶ ꓓꓴ ꓙꓳˍ ꓡꓳ꓿ ꓮꓽ ꓔꓳ ꓔꓳ ꓕꓱ ꓡꓰ ꓦ ꓦ ꓟꓳꓽ ꓟꓳꓽ ꓔꓬ ꓐꓷˍ ꓠꓬ ꓦ ꓦ ꓟꓳꓽ ꓟꓳꓽ ꓕꓱ ꓡꓰ ꓗꓳꓸ ꓙꓰˍ꓿ ꓖꓳ ꓡꓱ ꓥ ꓟꓲ ꓕꓲ ꓔꓱꓹ ꓮ ꓙ ꓓꓴꓽ ꓙꓽ ꓠꓬꓲ ꓕꓽ ꓠꓬ ꓪꓴ-ꓢ ꓣꓱꓽ ꓛꓰ ꓠꓬ ꓟ ꓥ ꓕꓲ ꓣꓳ ꓡꓰ ꓕꓲ ꓣꓳ ꓔꓯ ꓢꓲ ꓗꓪ ꓟꓽ ꓫꓱꓹ ꓡꓯꓽ ꓘꓳˍ ꓟ ꓶꓼ ꓤ ꓫꓱꓹ ꓤ ꓐꓰ ꓪꓴ-ꓢ ꓚꓱꓹ ꓟꓳꓸ ꓖꓶˍ ꓟ ꓠꓬ ꓥ ꓟꓽ ꓪꓽ ꓡꓯꓽ ꓘꓳˍ꓿ ꓮꓽ ꓙꓵ ꓢꓴ ꓔꓯ ꓥ ꓡꓰ ꓖꓳ ꓡꓱ ꓖꓶ ꓔ ꓟ ꓥ꓿ ꓮ ꓟꓶ ꓢꓯꓼ ꓖꓶˍ ꓟ ꓟꓽ ꓬꓰ ꓧꓶ ꓕꓽ ꓥꓪ ꓚꓲ ꓛꓬ ꓔꓯ ꓤ ꓥ ꓥ ꓠꓴ ꓕꓲ ꓢꓴ ꓘꓰꓻ ꓬꓲ ꓢꓲ ꓔꓯ ꓥ ꓟꓬ ꓔꓯ ꓕꓱ ꓡꓰ ꓐꓯ ꓠꓲꓹ ꓫꓵˍ ꓡꓳ꓿ ꓗꓳꓸ ꓗꓷ ꓟ 2019 ꓘꓳꓼ ꓕꓯ ꓥ ꓟꓲ ꓕꓲ ꓧꓶꓸ ꓟ ꓥ ꓬꓳ꓿ ꓞꓳ ꓟꓳꓽ ꓐꓴ ꓔꓯ ꓜꓲ ꓠꓹ ꓟ ꓕꓱ ꓡꓱ ꓐꓰ ꓓꓴꓽ ꓙꓽ ꓢꓲ ꓠꓲ ꓙꓳ ꓦꓲ ꓡꓯꓸ ꓟ ꓥ ꓟꓲ ꓮꓽ ꓙꓵ ꓖꓳ ꓡꓱ ꓪꓴꓻ ꓪ ꓡꓰꓳ꓿ ꓖꓳ ꓡꓱ ꓥ ꓡ ꓐꓯ ꓟꓲ ꓪꓴ-ꓢ ꓡꓰ ꓚꓱꓹ ꓟꓽ ꓒꓴ ꓖꓶ ꓡ ꓟ ꓑꓶꓸ ꓓꓴ ꓠꓯ ꓟ ꓥ ꓕꓱ ꓡꓱ COVID-19 ꓟ ꓗꓷ ꓡ ꓕꓽ ꓠꓬ ꓮꓽ ꓙꓵ ꓔꓲ ꓗꓷ ꓥ ꓟꓲ ꓮꓽ ꓙꓵ ꓣꓱꓽ ꓕꓯ ꓖꓳ ꓡꓱ ꓬꓰ ꓩꓴ ꓡ ꓟ ꓑꓶꓸ ꓓꓴ ꓠꓲ ꓖꓰ ꓟꓽ ꓪ ꓕꓲ ꓧꓶꓸ ꓖꓳ ꓡꓱ ꓗ ꓡꓰ ꓪ꓿ ꓝꓮꓲ ꓠꓬꓲꓽ ꓧꓶꓸ ꓕꓲ ꓧꓶꓸ ꓠꓽ ꓠꓲ ꓖꓳ ꓡꓱ ꓔꓲ ꓪꓲ-ꓢ ꓡꓰ ꓮꓽ ꓙꓵ ꓗꓪ ꓖꓽ ꓟꓽ ꓓꓰ ꓗꓪ ꓔꓳꓼ ꓖꓳ ꓡꓱ ꓡꓽ ꓙꓵ ꓠꓹ ꓟ ꓐꓱ ꓪꓲ-ꓢ ꓟꓲ ꓫꓴꓸ ꓫꓴ ꓢꓲ ꓑꓰ ꓫꓬ ꓖꓳ ꓡꓱ ꓓꓰꓽ ꓢꓲ ꓠꓲ ꓖꓳ ꓡꓱ ꓡꓽ ꓖꓰ ꓠꓹ ꓟ ꓐꓱ ꓖꓳ ꓡꓱ ꓕꓲ ꓧꓶꓸ ꓢꓯꓼ ꓕꓴ ꓣꓳ꓿ ꓖꓳ ꓕꓯ ꓥ ꓟꓲ ꓪꓲ-ꓢ ꓖꓶ ꓡ ꓟ ꓐꓰ ꓖꓪ ꓖꓰ ꓬꓰ ꓟ ꓔꓯ ꓮ ꓔꓯ ꓤ ꓕꓯ ꓡꓰ ꓙꓲ ꓟ ꓗꓸ ꓟꓳ ꓘꓳꓼ ꓖꓶ ꓡꓰ ꓗꓷ ꓟ ꓑꓶꓸ ꓓꓴ ꓖꓳ ꓕꓯ ꓥ ꓟꓲ ꓕꓲ ꓧꓶꓸ ꓟ ꓥ ꓡꓽ ꓖꓰ ꓟꓽ ꓪ ꓖꓳ ꓡꓱ ꓗꓷ ꓡꓰ ꓪ꓿ ꓪ ꓕꓽ ꓮ ꓟꓶ ꓠꓽ ꓠꓲ ꓪꓴ-ꓢ ꓡꓰ ꓚꓱꓹ ꓗꓸ ꓘꓶꓽ ꓟ ꓕꓱ ꓡꓱ ꓒꓴ ꓖꓶ ꓡ ꓢꓲ ꓠꓲ ꓟꓳ ꓕꓱ ꓡꓱ ꓡ ꓪꓽ ꓓꓴ ꓟ ꓥ ꓪ ꓐꓯ ꓓꓴ ꓟ ꓠꓯ ꓪꓴ-ꓢ ꓣꓱꓽ ꓛꓰ ꓔ ꓘꓶꓸ ꓫꓸ ꓟꓳ ꓓꓴ ꓙꓳˍ ꓡꓳ꓿ ꓢ ꓧꓶꓸ ꓕꓲ ꓧꓶꓸ ꓕꓱ ꓡꓱ ꓢꓯꓼ ꓕꓴ ꓤ ꓢꓲ ꓠꓲ ꓕꓱ ꓡꓱ ꓪꓴ-ꓢ ꓡꓰ ꓚꓱꓹ ꓒꓴ ꓖꓶ ꓡ ꓐꓷˍ ꓐꓯ ꓓꓴ ꓟ ꓠꓯ ꓟꓳ ꓖꓳ ꓕꓯ ꓗꓹ ꓟ ꓠꓲ ꓣꓳ ꓥ ꓠꓴ ꓮ ꓐ ꓐꓴ ꓮ ꓟ ꓐꓴ ꓮ ꓐꓴ ꓐꓴ ꓮ ꓠꓬꓲ ꓐꓴ ꓔꓯ ꓟꓳꓻ ꓡꓰ ꓕꓱ ꓡꓱ ꓜꓲ ꓡ ꓓꓴ ꓟ ꓥ ꓪ꓿ ꓗꓳ ꓗꓷ ꓟ ꓕꓲ ꓠꓽ ꓠꓬꓲ ꓠꓽ ꓗꓪ ꓠꓬ ꓛꓲ ꓟꓽ ꓗꓪ ꓖꓳ ꓡꓱ ꓠꓬꓲ ꓢꓲ ꓠꓲ ꓣꓳ ꓐꓱ-ꓕ-ꓠꓲ ꓘꓹ ꓗꓪ ꓟ ꓥ ꓖꓳ ꓡꓱ ꓜꓲ ꓡꓯꓽ ꓘꓳ ꓪꓯꓼ ꓪ ꓖꓳ ꓗꓪ ꓠꓬꓲ ꓫꓵꓽ ꓠꓽ ꓛꓲ ꓖꓳ ꓡꓱ ꓜꓲ ꓡ ꓢꓲ ꓠꓲ ꓮ ꓟꓲ ꓫꓵ ꓟꓲ ꓕꓽ ꓠꓬ ꓖꓳ ꓡꓱ ꓠꓽ ꓡꓲ ꓠꓬꓲ ꓟ ꓔꓯ ꓠꓯꓸ ꓟ ꓥ ꓡꓲ ꓠꓬꓲ ꓟ ꓔꓯ ꓮ ꓟꓲ ꓫꓵ ꓟꓲ ꓕꓲ ꓠꓽ ꓡꓲ ꓠꓬꓲ ꓟ ꓔꓯ ꓖꓳ ꓡꓱ ꓡꓱ ꓟ ꓡꓯꓼ ꓪ ꓟ ꓥ ꓮꓽ ꓙꓵ ꓠꓬ ꓮꓽ ꓙꓵ ꓥ ꓠꓴ ꓟꓲ ꓔ ꓢꓴ ꓗꓪ ꓚꓳ ꓠꓲ USA ꓗꓪ ꓚꓳ ꓡ ꓡꓱ ꓟ ꓚꓳ ꓠꓲ ꓖꓽ ꓟꓲ ꓓꓰ ꓚꓳ ꓮꓽ ꓙꓵ ꓙꓽ 12 ꓣꓳ ꓟ ꓥ ꓖꓳ ꓡꓱ ꓜꓲ ꓧꓳꓽ ꓪ ꓟ ꓑꓶꓸ ꓓꓴ ꓠꓲ ꓮꓽ ꓘꓶꓸ ꓠꓲꓹ ꓘꓪ ꓫꓵ ꓓꓴ ꓙꓳ ꓥ ꓐꓯ ꓓꓴ ꓟ ꓠꓯ ꓖꓳ ꓕꓯ ꓛꓲ ꓟꓽ ꓗꓪ ꓛꓲ ꓡ ꓕꓽ ꓠꓽ ꓠꓲ ꓛꓲ ꓟꓽ ꓗꓪ ꓡꓰ ꓛꓲ ꓡ ꓓꓴ ꓟ ꓕꓱ ꓗꓪ ꓣꓳ ꓟꓲ ꓡꓯꓸ ꓫꓸ ꓖꓶ ꓠꓲ ꓕꓲ ꓧꓶꓸ ꓖꓰ ꓠ ꓡꓳ ꓥꓳ ꓐꓯ ꓓꓴ ꓟ ꓠꓯ ꓟꓳ ꓟꓲ ꓡꓯꓸ ꓫꓸ ꓗꓪ ꓠꓬ ꓮꓽ ꓘꓶꓸ ꓕꓱ ꓡꓱ ꓮ ꓡꓲ ꓥ ꓐꓯ ꓕꓯ ꓧꓶꓸ ꓕꓯ ꓥ ꓟꓲ ꓔꓯ ꓗꓪ ꓙꓳ ꓕꓲ ꓡꓰ ꓔꓲ ꓓꓳ ꓖꓰ ꓟ ꓑꓶꓸ ꓓꓴ ꓠꓲ ꓔꓯ ꓗꓪ ꓟꓽ ꓖꓰ ꓔꓲ ꓡ ꓠꓲ ꓠꓲꓹ ꓘꓪ ꓟꓽ ꓫꓵꓻ ꓐꓯ ꓠꓲ ꓓꓴꓽ ꓙꓽ ꓢꓲ ꓔꓯ ꓗꓪ ꓬꓲ ꓙꓵꓹ ꓗ ꓣꓴ ꓢꓲ ꓠꓯ ꓟꓽ ꓥ ꓕꓱ ꓡꓰ ꓣꓳ ꓔꓯ ꓗꓪ ꓕꓱ ꓡꓰ ꓛꓲ ꓡ ꓓꓴ ꓟ ꓥ ꓪ ꓐꓯ ꓓꓴ ꓟ ꓠꓯ ꓟꓳ ꓖꓳ ꓟ ꓑꓶꓸ ꓓꓴ ꓠꓲ ꓮꓽ ꓘꓶꓸ ꓠꓲꓹ ꓘꓪ ꓫꓵ ꓓꓴ ꓙꓳˍ ꓡꓳ꓿ ꓮ ꓠꓯ ꓥ ꓠꓴꓽ ꓠꓬꓲꓽ ꓔꓴ ꓥꓪ ꓛꓲ ꓡ ꓓꓴ ꓟ ꓔꓯ ꓗꓪ ꓠꓲ ꓮꓽ ꓢꓳ ꓠꓶꓽ ꓚ ꓧꓪ ꓚ ꓗꓪ ꓖꓶ ꓕꓲ ꓧꓶꓸ ꓐꓯ ꓟ ꓥ꓿ ꓦꓲ ꓕꓲ ꓟ ꓗꓪ ꓠꓽ ꓠꓲ ꓣꓳ ꓬꓲ ꓫꓵꓼ ꓥ ꓡ ꓐꓯ ꓟꓲ ꓟ ꓥ꓿ ꓗꓳꓸ ꓗꓷ ꓟ ꓗꓪ ꓠꓬ ꓣꓳ MLCC ꓣꓳ Malaysia Lisu Christian Church ꓗꓪ ꓕꓱ ꓡꓱ ꓐꓰ ꓪꓽ ꓘꓴ ꓮꓽ ꓝꓲ ꓠꓯ ꓟꓳ ꓕꓱ ꓡꓱ ꓐꓰ ꓖꓰ ꓓꓴ ꓟ ꓥꓳ ꓐꓯ ꓓꓴ ꓟ ꓠꓯ ꓟꓳ꓿ ꓖꓳ ꓕꓯ ꓠꓴ ꓪꓽ ꓮ ꓟꓳ ꓠꓬ ꓔꓯ ꓗꓪ ꓥ ꓠꓴꓽ ꓠꓬꓹ ꓕꓽ ꓔꓬ ꓢꓴ ꓥ ꓟꓲ ꓕꓲ ꓐꓱ ꓠꓬ ꓔꓬ ꓪ ꓟ ꓥ꓿ ꓕꓲ ꓐꓱ ꓠꓬ ꓠꓬꓲꓽ ꓠꓹ ꓟ ꓠꓬ ꓥ ꓠꓴꓽ ꓗꓷ ꓠꓯ ꓢ ꓗꓪ ꓡ ꓢꓴ ꓙꓳ ꓙꓳ ꓖꓳ ꓡꓱ ꓗꓷ ꓡꓰ ꓗꓷ ꓐ ꓖꓳ ꓡꓱ ꓥ ꓟꓲ ꓟ ꓥ꓿ ꓮꓽ ꓙꓵ ꓢꓲ ꓕꓯ ꓡꓰ ꓟꓳ ꓪ ꓑꓶꓸ ꓓꓴ ꓟ ꓥ꓿ ꓪꓴ-ꓢ ꓬꓲ ꓠꓯꓸꓼ ꓗꓪ ꓠꓬ ꓣꓳ ꓕꓲ ꓦꓲ ꓡ ꓞꓳ ꓕꓱ ꓡꓱ ꓥ ꓟ ꓑꓶꓸ ꓓꓴ ꓠꓲ ꓮꓽ ꓙꓵ ꓢꓲ ꓔꓯ ꓥ ꓟꓲ ꓕꓱ ꓡꓱ ꓗꓷ ꓕꓱ ꓡꓱ ꓟꓳ ꓠꓬꓲ ꓪ ꓡꓰ ꓔꓲ ꓠꓲ ꓥ ꓕꓱ ꓡꓱ ꓔꓲ ꓔ ꓥ ꓐꓯ ꓓꓴ ꓟ ꓠꓯ ꓟꓳ꓿ ꓮꓽ ꓘꓶꓸ ꓗꓹ ꓛꓲ ꓓꓴ ꓙꓳ ꓥ꓿ ꓠꓬꓲ ꓔꓴ ꓗꓴꓸ ꓘꓳꓼ ꓗꓪ ꓥꓪ ꓕꓱ ꓗꓪ ꓛꓲ ꓡ ꓪ ꓥꓪ ꓛꓲ ꓡ ꓕꓽ ꓠꓬ ꓥ ꓠꓴ ꓞꓳ ꓖꓳ ꓕꓯ ꓠꓬ ꓞꓳ ꓤ ꓟꓽ ꓠꓬꓲ ꓟ ꓕꓯ ꓠꓬꓲ ꓠꓽ ꓮꓽ ꓡ ꓡꓲ ꓦ ꓮꓽ ꓙꓵ ꓕꓽ ꓙꓵ ꓠꓬꓲ ꓡꓲ ꓦ ꓥꓳꓽ ꓦ ꓣꓳ ꓛꓲ ꓮꓽ ꓖꓳ ꓡꓯ ꓠꓬꓲ ꓬꓰ ꓤ ꓘꓴ ꓢꓳ ꓡꓰ ꓠꓲ ꓕꓯ ꓠꓬꓲ ꓟꓽ ꓠꓬꓲ ꓤ ꓖꓴ ꓡꓯ ꓙꓳ ꓙꓳ ꓠꓬꓲ ꓠꓽ ꓠꓬ ꓞꓳ ꓟꓳꓽ ꓡꓰ ꓟꓲ ꓟꓽ ꓔꓬ ꓢꓲ ꓖꓳ ꓡꓱ ꓥ ꓟꓲ ꓗꓷ ꓠꓯ ꓖꓳ ꓕꓯ ꓣꓳ ꓖꓰ ꓠꓹ ꓟ ꓬꓲ ꓚꓱꓹ ꓟ ꓗꓷ ꓠꓯ ꓮ ꓔꓯ ꓤ ꓕꓱ ꓡꓱ ꓢ ꓔꓲ ꓐꓯ ꓓꓻ ꓪ ꓡꓰ ꓔꓲ ꓔ ꓟ ꓥ꓿ ꓪ ꓔ ꓠꓬꓲ ꓔꓴ ꓕꓲ ꓞꓲ ꓠꓬꓲ ꓘꓳꓼ ꓟ ꓔꓯ ꓠꓲ ꓖꓪ ꓔꓯ ꓗꓪ ꓔꓲ ꓣꓳ ꓦꓲ ꓕꓴ ꓗꓪ ꓕꓴ ꓟ ꓗꓷ ꓔꓯ ꓗꓪ ꓔꓲ ꓡꓯꓼ ꓒꓯꓹ ꓝꓸ ꓝꓲ ꓠꓲ ꓣꓳ ꓘꓴ ꓣꓴ ꓢꓴ ꓗꓪ ꓔꓲ ꓡꓯꓼ ꓒꓯꓹ ꓝꓸ ꓝꓲ ꓗꓪ USA ꓗꓪ ꓖꓳ ꓡꓱ ꓛꓲ ꓓꓴ ꓟ ꓥꓳ ꓐꓯ ꓓꓴ ꓟ ꓠꓯ꓿ USA ꓗꓪ ꓛꓲ ꓓꓴ ꓠꓬ ꓮ ꓟꓶ ꓠꓬ ꓡ 13 ꓘꓳꓼ 14 ꓘꓳꓼ ꓛꓲ ꓖꓳ ꓡꓱ ꓡꓳꓼ ꓪ꓿ ꓪ ꓔ ꓖꓳ ꓗꓪ ꓠꓽ ꓠꓬ ꓮ ꓟꓶ Texas Lisu Christian Church ꓐꓯ ꓟ ꓟ ꓥ꓾ Texas ꓗꓪ ꓥꓪ ꓖꓳ ꓡꓱ ꓔꓬ ꓓꓴ ꓟ ꓥꓳ꓿ ꓥꓪ ꓖꓪ ꓛꓲ ꓕꓽ ꓠꓬ ꓧꓶꓸ ꓕꓯ ꓕꓽ ꓠꓬ ꓞꓳ ꓦꓲ ꓢ ꓦꓲ ꓛꓲ ꓠꓬ ꓢ ꓪꓴꓸ ꓐꓯ꓿ ꓢ ꓦꓲ ꓛꓲ ꓠꓬ ꓢꓲ ꓠꓲ ꓪꓽ ꓟ ꓖꓶ ꓟꓲ ꓔꓲ ꓟꓲ ꓔꓲ ꓮ ꓒꓴ ꓪꓽ ꓘꓴ ꓠꓬ ꓘꓴ ꓢꓲ ꓗꓪ ꓣꓳ ꓣꓳ ꓪ ꓪꓽ ꓘꓴ ꓠꓬ ꓖꓰ ꓢꓴ ꓖꓰ ꓟ ꓥ꓾ ꓡꓳ ꓟꓲ ꓮ ꓢꓲ ꓢꓲ ꓗꓪ ꓑ ꓟꓲ ꓢ ꓑ ꓟ ꓖꓳ ꓡꓱ ꓢ ꓦꓲ ꓛꓲ ꓖꓳ ꓡꓱ ꓠꓬ ꓥꓳ꓿ ꓖꓳ ꓗꓪ ꓥꓪ ꓛꓲ ꓕꓽ ꓗꓳ ꓐꓳ ꓠꓬꓲ ꓫꓵꓽ ꓠꓽ ꓛꓲ ꓕꓽ ꓠꓬ ꓥꓪ ꓠꓴꓽ ꓦꓲ ꓗꓪ ꓚꓳ ꓔꓲ ꓣꓳ ꓡꓰ ꓢꓴ ꓥ ꓟꓲ ꓥꓪ ꓪꓴ-ꓢ ꓔꓯ ꓣꓳ ꓥꓳꓽ ꓗꓪ ꓚꓳ ꓣꓳ ꓪꓴꓸ ꓓꓴ ꓕꓴ ꓡꓯ ꓐꓯ ꓝꓲ ꓠꓲ ꓥꓪ ꓦꓲ ꓗꓪ ꓚꓳ ꓔꓲ ꓖꓳ ꓡꓱ ꓪꓴꓸ ꓔꓴ ꓢꓲ ꓠꓲ ꓖꓳ ꓡꓱ ꓪꓴꓸ ꓔꓴ ꓬꓯꓼ ꓓꓴ ꓟ ꓥ ꓪ ꓐꓯ ꓓꓴ ꓟ ꓠꓯ ꓪꓴ-ꓢ ꓪꓰ ꓛꓲ ꓑꓶꓸ ꓓꓴ ꓠꓲ ꓮ ꓟꓶ ꓠꓽ ꓠꓲ ꓘꓴ ꓞꓳ ꓡꓰ ꓠꓬꓲ ꓟ ꓗꓷ ꓣꓳ ꓟ ꓥ꓿ 30 ꓮꓽ ꓙꓵ ꓕꓽ ꓠꓬ 35 ꓦꓲ 40 ꓦꓲ ꓛꓲ ꓖꓳ ꓡꓱ ꓔꓬ ꓪ ꓐꓯ ꓓꓴ ꓟ ꓠꓯ ꓟ ꓥ꓿ ꓪꓴ-ꓢ ꓡꓰ ꓚꓱꓹ ꓟ ꓕꓱ ꓡꓰ ꓪꓴ-ꓢ ꓡꓰ ꓶꓼ ꓙꓽ ꓫꓵꓸ ꓙꓽ ꓟ ꓟ ꓥ ꓣꓳ ꓡꓲ ꓢꓴ ꓫꓵꓽ ꓐꓴ ꓔꓯ ꓟꓯꓹ ꓧꓳꓽ ꓖꓶ ꓡ ꓟ ꓑꓳꓸ ꓠꓹ ꓟꓶ ꓠꓬ ꓪꓽ ꓘꓴ ꓓꓻ ꓟ ꓪꓽ ꓘꓴ ꓡꓰ ꓪꓴꓻ ꓪ ꓡꓰ ꓟ ꓥ ꓖꓳ ꓡꓱ ꓗꓷ ꓡꓰ ꓪ ꓐꓯ ꓓꓴ ꓟ ꓠꓯ ꓖꓳ ꓟ ꓑꓳꓸ ꓓꓴ ꓠꓲ ꓮꓽ ꓙꓵ ꓢꓴ ꓔꓯ ꓥ ꓟꓲ ꓧꓪꓸ ꓧꓪ ꓕꓱ ꓡꓱ ꓐꓯ ꓥꓳ ꓟ ꓥ꓿ ꓬꓲ ꓥ Texas Lisu Christian Church ꓥ ꓠꓴ ꓘꓴ ꓜꓲ ꓞꓳ ꓬꓲ ꓛꓲ ꓗꓪ ꓚꓳ ꓥ ꓟꓲ ꓟ ꓥ ꓕꓱ ꓡꓱ ꓧꓪꓸ ꓧꓪ ꓐꓯ ꓓꓴ ꓟ ꓠꓯ ꓟ ꓥ꓿ ꓮꓽ ꓙꓵ ꓢꓴ ꓔꓯ ꓕꓱ ꓡꓱ ꓐꓯ ꓩꓴ ꓡ ꓥꓳ ꓐꓯ ꓓꓴ ꓟ꓿ ꓖꓳ ꓟ ꓑꓳꓸ ꓓꓴ ꓓꓽ ꓪꓴꓸ ꓞꓳ ꓪ ꓚꓲ ꓛꓬ ꓮ ꓔꓯ ꓕꓱ ꓡꓱ ꓢꓯꓼ ꓖꓶ ꓠꓲꓹ ꓫꓵˍ ꓟ ꓢ ꓕꓳ ꓕꓱ ꓡꓱ ꓢꓯꓼ ꓖꓶ ꓠꓲꓹ ꓫꓵˍ ꓡꓳ꓿ ꓕꓲ ꓫꓵꓽ ꓠꓽ ꓠꓲ ꓣꓳ ꓪꓴ-ꓢ ꓔꓯ ꓦ ꓡꓱ ꓐꓳ ꓐꓯˍ ꓟ ꓗꓪ ꓐꓰ ꓟꓳ ꓢꓯꓼ ꓖꓶ ꓠꓲꓹ ꓫꓵˍ ꓡꓳ꓿ ꓮ ꓡꓲ ꓥ ꓐꓯ ꓕꓽ ꓣꓳ ꓪꓴ-ꓢ ꓔꓯ ꓦ ꓡꓱ ꓟꓽ ꓐꓳ꓾ ꓣꓳ ꓠꓬ ꓪꓴ-ꓢ ꓔꓯ ꓦ ꓡꓱ ꓐꓳ ꓔꓬ ꓢꓴ ꓙꓳ ꓥꓳ꓿ ꓖꓳ ꓡꓱ ꓟꓲ ꓕꓲ ꓧꓶꓸ ꓕꓲ ꓖ ꓕꓲ ꓧꓶꓸ ꓠꓬ ꓣꓳ ꓟꓲ ꓠꓲ ꓞꓳ ꓤ ꓥ ꓟ ꓑꓶꓸ ꓓꓴ ꓠꓲ ꓮ ꓔꓯ ꓤ ꓢꓯꓼ ꓐꓽ ꓓꓴ ꓥ ꓟꓲ ꓖꓳ ꓡꓱ ꓗꓷ ꓡꓰ ꓕꓯ ꓕꓲ ꓧꓶꓸ ꓮ ꓔꓯ ꓤ ꓟ ꓥ ꓮ ꓡꓲ ꓥ ꓢꓶ ꓐꓯ ꓖꓶ ꓖꓳ ꓡꓱ ꓓꓴꓽ ꓙꓽ ꓓꓴ ꓖꓳ ꓡꓱ ꓙꓳ ꓬꓰ꓿ ꓖꓳ ꓡꓱ ꓥ ꓡ ꓐꓯ ꓟꓲ ꓣꓳ ꓪꓴ-ꓢ ꓔꓯ ꓦ ꓡꓱ ꓐꓳ ꓠꓽ ꓔ ꓥ ꓐꓯ ꓓꓴ ꓟ ꓥꓳ ꓡꓯ ꓡꓱ ꓢꓯꓼ ꓖꓶ ꓠꓲꓹ ꓫꓵˍ꓿ ꓮ ꓡꓲ ꓥ ꓐꓯ ꓕꓯ ꓠꓽ ꓠꓲ ꓕꓱ ꓗꓪ ꓥꓪ ꓚꓲ ꓛꓬ ꓥ ꓟꓲ ꓕꓱ ꓟ ꓮꓽ ꓘꓶꓸ ꓟ ꓥ ꓢꓯꓼ ꓪꓽ ꓣꓴˍ ꓡꓳ꓿ ꓢꓯꓼ ꓪꓽ ꓣꓴˍ ꓟ ꓗꓪ ꓐꓰ ꓚꓵ ꓚꓵ ꓥ ꓟꓲ ꓪꓴ-ꓢ ꓠꓲ ꓒꓬꓱꓼ ꓡ ꓝꓴꓲ ꓫꓵꓽ ꓥ ꓡꓳ꓿ ꓕꓱ ꓗꓪ ꓬꓲ ꓚꓰꓹ ꓪꓴꓸ ꓕꓳ ꓗꓪ ꓕꓱ ꓡꓱ ꓐꓯˍ ꓐꓷˍ꓿ ꓬꓲ ꓚꓰꓹ ꓪꓴꓸ ꓕꓳ 22 ꓕꓱ 17 ꓝꓲꓸ ꓗꓪ ꓠꓯ ꓮ ꓡꓲ ꓐꓯˍ ꓥ ꓐꓯ ꓕꓽ ꓠꓬ ꓮ-ꓐ-ꓡ-ꓦ ꓠꓬ ꓪꓴ-ꓢ ꓔꓯ ꓪꓴꓸ ꓓꓴ ꓕꓴ ꓪꓴ-ꓢ ꓔꓯ ꓦ ꓡꓱ ꓐꓳˍ ꓟ ꓗꓪ ꓐꓰ ꓟ ꓥ ꓪꓴ-ꓢ ꓡꓰ ꓬꓲ ꓔꓯ ꓶꓼ ꓤ ꓫꓱꓸ ꓤ ꓟ ꓡꓲ ꓫꓵꓽ꓾ ꓶꓼ ꓤ ꓫꓱꓸ ꓤ ꓓꓽ ꓟ ꓡꓲ ꓫꓵꓽ ꓖꓶˍ ꓟ ꓠꓬ ꓪꓴ-ꓢ ꓔꓯ ꓦ ꓡꓱ ꓐꓳˍ ꓟ ꓗꓪ ꓐꓰ ꓶꓼ ꓤ ꓫꓱꓸ ꓤ ꓟ ꓖꓶˍ ꓥ ꓐꓯ ꓓꓴ ꓟ ꓠꓯ꓿ ꓖꓪ ꓑꓳꓸ ꓓꓴ ꓟꓲꓸ ꓟꓲ ꓣꓳ ꓥ ꓟꓲ ꓪꓴ-ꓢ ꓔꓯ ꓦ ꓡꓱ ꓢꓴ ꓐꓴ ꓥ ꓡꓯ꓿ ꓮ-ꓐ-ꓡ-ꓦ ꓞꓲꓼ ꓤ ꓡꓯꓹ ꓤ ꓥ ꓟ ꓑꓶꓸ ꓓꓴ ꓠꓲ ꓪꓴ-ꓢ ꓡꓰ ꓮ-ꓐ-ꓡ-ꓦ ꓔꓯ ꓖꓶˍ ꓟ ꓶꓼ ꓤ ꓫꓱꓸ ꓤ ꓕꓯ ꓟ ꓠꓬ ꓟꓲꓸ ꓟꓲ ꓕꓱ ꓗꓪ ꓔꓬ ꓟ ꓣꓳ ꓡꓲ ꓢꓴ ꓫꓵꓽ ꓐꓴ ꓪꓴ-ꓢ ꓔꓯ ꓦ ꓡꓱ ꓢꓴ ꓐꓴ ꓮꓽ ꓙꓵ ꓢꓴ ꓔꓯ ꓥ ꓟꓲ ꓪꓴ-ꓢ ꓡꓰ ꓖꓶ ꓡ ꓓꓴ ꓟ ꓥ ꓪ ꓟ ꓥ꓿ ꓮ ꓡꓲ ꓥ ꓐꓯ ꓔ ꓕꓱ ꓗꓪ ꓬꓲ ꓚꓰꓹ ꓪꓴꓸ ꓕꓳ ꓶ 12 ꓕꓱ 3 ꓝꓲꓸ ꓗꓪ ꓠꓬ ꓮ ꓡꓲ ꓐꓯ ꓔ ꓐꓴ ꓐꓯ ꓕꓽ ꓠꓬ ꓥꓪ ꓡꓰ ꓠꓴ ꓔꓯ ꓞꓳ ꓫꓵꓽ ꓓꓽ ꓟ ꓒꓬꓱꓼ ꓡ ꓝꓲˍ ꓥꓳ ꓐꓯ ꓐ꓿ ꓪꓴ-ꓢ ꓔꓯ ꓪꓴꓸ ꓓꓴ ꓕꓴˍ ꓟ ꓕꓲ ꓠꓬꓲ ꓬꓲ ꓤ ꓬꓲ-ꓢ ꓔꓯ ꓔꓲ ꓖꓶ ꓗꓷ ꓟ ꓔꓲ ꓖꓶ ꓗꓷ ꓗꓸ ꓠꓯꓸ ꓝꓲ ꓠꓲ ꓕꓱ ꓟ ꓶꓼ ꓤ ꓫꓵꓸ ꓤ ꓟ ꓪꓴ-ꓢ ꓡꓰ ꓖꓶˍ ꓓꓴ ꓟ ꓡꓲ ꓫꓵꓽ ꓟ ꓕꓲ ꓫꓵꓽ ꓠꓽ ꓠꓲ ꓥꓪ ꓡꓰ ꓠꓴ ꓔꓯ ꓞꓳ ꓫꓵꓽ ꓓꓽ ꓟ ꓒꓬꓱꓼ ꓡ ꓝꓲˍ ꓥꓳ ꓙꓳ꓿ ꓖꓳ ꓟ ꓑꓶꓸ ꓓꓴ ꓣꓳ ꓟ ꓥ ꓣꓳ ꓡꓲ ꓢꓴ ꓫꓵꓽ ꓞꓳ ꓫꓵꓽ ꓓꓽ ꓟ ꓒꓬꓱꓼ ꓡ ꓝꓲˍ ꓟ ꓕꓱ ꓟ ꓠꓬ ꓬꓲ ꓚꓰ ꓟ ꓠꓽ ꓠꓲ ꓪꓴ-ꓢ ꓔꓯ ꓦ ꓡꓱ ꓐꓳˍ ꓟ ꓟ ꓥ꓿ ꓮ ꓟꓶ ꓣꓳ ꓪꓴ-ꓢ ꓔꓯ ꓦ ꓡꓱ ꓐꓳ ꓢꓲ ꓠꓲ ꓪꓴ-ꓢ ꓔꓯ ꓪꓴꓸ ꓓꓴ ꓕꓴˍ ꓟ ꓕꓲ ꓟ ꓗꓪ ꓐꓰ ꓥ ꓬꓲ ꓚꓰ ꓠꓬꓲ ꓔꓯ ꓗꓪ ꓐꓰ ꓡꓳꓹ ꓫꓵꓽ ꓥ ꓐꓯ ꓓꓴ ꓟ ꓔꓯ ꓥ ꓟꓲ ꓕꓱ ꓡꓱ ꓢꓯꓼ ꓖꓶ ꓠꓯ ꓫꓸ ꓡꓳ꓿ ꓠꓬꓲ ꓫꓵꓽ ꓕꓲ ꓫꓵꓽ ꓠꓽ ꓠꓲ ꓠꓴ ꓔꓯ ꓶꓼ ꓙꓳ ꓫꓱꓹ ꓙꓳ ꓝꓲˍ ꓥꓳ ꓙꓳ ꓟ ꓥ꓿ ꓶꓼ ꓙꓳ ꓫꓱꓹ ꓙꓳ ꓝꓲˍ ꓥꓳ ꓙꓳ꓿ ꓠꓴ ꓮ ꓗꓪ ꓔꓬ ꓥ ꓟꓲ ꓟ ꓥ꓿ ꓮ-ꓟꓷ-ꓣꓲ-ꓗ ꓗꓪ ꓔꓬ ꓕꓽ ꓡꓰ ꓶꓼ ꓙꓳ ꓫꓱꓹ ꓙꓳ ꓟ ꓟ ꓥ ꓟ꓿ ꓣꓳ ꓔꓯ ꓗꓪ ꓟꓲ-ꓡꓯ-ꓫꓬ ꓗꓪ ꓔꓬ ꓥ ꓟꓲ꓾ ꓠꓴ ꓡꓳ ꓟꓲ ꓟꓴ ꓗꓪ ꓔꓬ ꓥ ꓟꓲ꓾ ꓠꓴ ꓔꓬ ꓟ ꓥ ꓔ ꓑꓳꓸ ꓗꓪ ꓪꓴ-ꓢ ꓡꓰ ꓠꓴ ꓔꓯ ꓶꓼ ꓙꓳ ꓫꓱꓹ ꓙꓳ ꓝꓲˍ ꓥ꓿ ꓕꓱ ꓟ ꓠꓬ ꓗꓪ ꓐꓰ ꓡ ꓥ ꓐꓯ ꓕꓽ ꓠꓬ ꓣꓳ ꓪꓴ-ꓢ ꓔꓯ ꓦ ꓡꓱ ꓐꓳˍ ꓟ꓾ ꓪꓴ-ꓢ ꓓꓴ ꓓꓴ ꓕꓴˍ ꓟ ꓗꓪ ꓐꓰ ꓥ ꓐꓯ ꓓꓴ ꓟ ꓔꓯ ꓥ ꓕꓱ ꓡꓱ ꓐꓰ ꓢꓯꓼ ꓖꓶ ꓠꓲꓹ ꓫꓵˍ꓿ ꓢ ꓕꓳ ꓕꓲ ꓕꓳ ꓗꓪ ꓠꓲ ꓠꓴ ꓟꓬꓱꓽ ꓔꓯ ꓪꓴꓽˍ ꓟ ꓒꓬꓱꓼ ꓡ ꓝꓲˍ ꓥꓳ꓿ ꓣꓳ ꓟꓲꓽ ꓐꓬꓱꓼ ꓘꓶꓽ ꓬꓰˍ ꓥ ꓟꓲ ꓕꓱ ꓟ ꓗꓪ ꓐꓰ ꓪꓴꓽˍ ꓟ ꓢꓴ ꓓꓯꓽ ꓢ ꓕꓲ ꓙꓶꓻ ꓗꓷ ꓕꓲ ꓙꓶꓻ ꓕꓱ ꓡꓰ ꓔ ꓡꓰˍ ꓟ ꓪꓴ-ꓢ ꓡꓰ ꓣꓳ ꓓꓯ ꓪꓴꓸ ꓡꓰ ꓬꓲ ꓚꓱꓹ ꓖꓳ ꓡꓱ ꓫꓵꓽ ꓖꓶ ꓫꓵꓽ ꓥ ꓐꓯ ꓓꓴ ꓟ ꓠꓯꓸ ꓟ ꓥ꓿ ꓬꓲ ꓟꓶꓽ ꓗꓪ ꓠꓽ ꓠꓲ ꓠꓴ ꓟꓲ ꓢꓴ ꓔꓯ ꓶꓼ ꓙꓳ ꓫꓱꓹ ꓙꓳ ꓝꓲˍ ꓥꓳ ꓐꓯˍ ꓐ ꓥ ꓠꓯ꓾ ꓣꓳ ꓗꓪ ꓐꓰ ꓕꓲ ꓚ ꓢꓴ ꓓꓯ ꓥ ꓟꓲ ꓶꓼ ꓡꓰ ꓶꓼ ꓙꓳ ꓫꓱꓹ ꓙꓳ ꓝꓲˍ ꓟ ꓖꓳ ꓡꓱ ꓬꓰˍ ꓐ꓿ ꓖꓪ ꓑꓳꓸ ꓓꓴ ꓕꓲ ꓡꓲ ꓫꓵꓽ ꓓꓽ ꓟ ꓕꓲ ꓟ ꓠꓽ ꓠꓲ ꓛꓳꓽ ꓠꓬꓲ ꓕꓽ ꓠꓬꓲ ꓟ ꓥ꓿ ꓮ-ꓐ-ꓡ-ꓦ ꓠꓬ ꓪꓴ-ꓢ ꓔꓯ ꓦ ꓡꓱ ꓐꓳ ꓢꓲ ꓠꓲ ꓪꓴꓸ ꓓꓴ ꓕꓴˍ ꓟ ꓗꓪ ꓐꓰ ꓪꓴ-ꓢ ꓡꓰ ꓬꓲ ꓔꓯ ꓶꓼ ꓤ ꓫꓵꓸ ꓤ ꓖꓶˍ ꓟ ꓡꓲ ꓫꓵꓽ ꓓꓽ ꓟ ꓕꓲ ꓟ ꓕꓲ ꓗꓪ ꓕꓲ ꓡꓰ ꓙꓳˍ ꓐꓷˍ ꓐꓯ ꓓꓴ ꓟ ꓠꓯ꓿ ꓪ ꓔ ꓥꓪ ꓥ ꓟꓲ ꓕꓲ ꓗꓪ ꓮꓽ ꓘꓶꓸ ꓕꓲ ꓟ ꓔꓯ ꓮꓽ ꓘꓶꓸ ꓢꓯꓼ ꓪꓽ ꓪ ꓥ ꓥ ꓠꓯ ꓕꓲ ꓗꓪ ꓐꓰ ꓢꓯꓼ ꓪꓽ ꓪ ꓢꓲ ꓠꓲ ꓫꓸ ꓓꓴ ꓟꓶꓽ ꓓꓴ ꓕꓱ ꓡꓱ ꓮ ꓔꓯ ꓙ ꓔꓳꓹ ꓜꓳꓽ ꓡ ꓔꓯ ꓕꓱ ꓡꓱ ꓕꓲ ꓟ ꓔꓯ ꓕꓲ ꓧꓶꓸ ꓕꓱ ꓡꓱ ꓵ ꓠꓬꓹ ꓕꓯ ꓠꓽ ꓬꓲ ꓐꓶꓹ ꓢꓯꓼ ꓪꓴꓽ ꓡ ꓝꓲ ꓠꓲ ꓣꓳ ꓓꓯ ꓪꓴ-ꓢ ꓡꓰ ꓙ ꓟꓳ ꓘꓶꓽ ꓕꓽ ꓔꓲ ꓙꓳˍ ꓐ꓿ ꓮ-ꓐ-ꓡ-ꓦ ꓕꓱ ꓡꓱ ꓕꓲ ꓡꓰ ꓖꓶˍ ꓠꓯ ꓣꓳ ꓓꓯ ꓥ ꓟꓲ ꓖꓶˍ ꓥ ꓐꓯ ꓓꓴ ꓟ ꓢꓯꓼ ꓪꓽ ꓣꓴ ꓓꓴ ꓬꓰ ꓡꓯ ꓐꓯ ꓓꓴ ꓟ ꓪꓴ-ꓢ ꓔꓯ ꓦ ꓡꓱ ꓐꓳ ꓡꓯ ꓐꓯ ꓓꓴ ꓟ ꓠꓯ ꓟꓳ꓿ ꓥꓪ ꓑꓳꓸ ꓓꓴ ꓟꓲ ꓕꓲ ꓗꓪ ꓔꓬ ꓢꓴ ꓣꓳ ꓬꓲꓼ ꓤ ꓠꓬꓲ ꓤ ꓐꓴ ꓟ ꓥ꓾ ꓞꓳ ꓡꓱ ꓤ ꓐꓴ ꓕꓲ ꓗꓪ ꓮ ꓐ ꓟ ꓐꓴ ꓬꓲꓼ ꓤ ꓠꓬꓲ ꓤ ꓐꓴ ꓮꓽ ꓙꓵ ꓢꓴ ꓟ ꓥ꓿ ꓥ ꓟꓲ ꓣꓳ ꓪꓴ-ꓢ ꓔꓯ ꓦ ꓡꓱ ꓐꓳˍ ꓟ ꓗꓪ ꓠꓲꓹ ꓟ ꓟꓽ ꓙꓬ ꓙꓬ ꓦ ꓡꓱ ꓐꓳ ꓡꓯ꓿ ꓮ ꓡꓲ ꓥ ꓐꓯ ꓕꓯ ꓠꓬ ꓪꓴ-ꓢ ꓡꓰ ꓶꓼ ꓤ ꓫꓵꓸ ꓤ ꓓꓽ ꓟ ꓮ-ꓐ-ꓡ-ꓦ ꓔꓯ ꓖꓶˍ ꓟ ꓡꓰ ꓐꓰ ꓣꓳ ꓓꓯ ꓥ ꓟꓲ ꓖꓶˍ ꓥ ꓐꓯ ꓓꓴ ꓟ ꓠꓲꓹ ꓟ ꓖꓳ ꓡꓱ ꓚꓵ ꓔ ꓡꓯ ꓐꓯ ꓓꓴ ꓟ ꓓ ꓪꓴꓸ ꓕꓲ ꓕꓳ ꓗꓪ ꓕꓱ ꓡꓱ ꓢꓯꓼ ꓖꓶ ꓠꓲꓹ ꓫꓵˍ ꓡꓳ ꓟ ꓥ꓿ ꓠꓬꓲ ꓕꓳ ꓕꓲ ꓕꓳ ꓗꓪ ꓠꓽ ꓠꓲ ꓜꓲꓽ ꓘꓴ ꓠꓲꓹ ꓙꓳ ꓡꓯ ꓐꓯ ꓓꓴ ꓟ ꓠꓯ ꓟꓳ꓿ ꓜꓲꓽ ꓘꓴ ꓠꓲꓹ ꓟ ꓠꓬ ꓮꓽ ꓘꓶꓸ ꓣꓳ ꓚꓬ ꓡꓳ ꓐꓯ ꓓꓴ ꓟ ꓠꓯ꓿ ꓮ ꓡꓲ ꓥ ꓐꓯ ꓕꓯ ꓣꓳ ꓟꓽ ꓜꓲꓽ ꓘꓴ ꓕꓽ ꓠꓲ ꓣꓳ ꓪ ꓠ ꓔ ꓓꓴ ꓟ ꓡꓰ ꓠꓲ ꓣꓳ ꓡꓯꓼ ꓒꓯꓹ ꓗꓪ ꓪ ꓠ ꓔ ꓓꓴ ꓟ ꓡꓰ ꓟꓽ ꓪ ꓡꓳ ꓫꓵꓽ ꓬꓲ ꓚꓱꓹ ꓖꓳ ꓡꓱ ꓙꓳˍ ꓐ ꓥ꓿ ꓪ ꓐꓳ ꓓꓴ ꓕꓲ ꓧꓶꓸ ꓣꓳ ꓡꓲ ꓢꓴ ꓫꓵꓽ ꓟ ꓠꓲ ꓣꓳ ꓢꓷꓸ ꓔ ꓟ ꓥ꓿ ꓮꓽ ꓘꓶꓸ ꓣꓳ ꓮꓽ ꓘꓶꓸ ꓠꓽ ꓜꓲꓽ ꓠꓽ ꓜꓲꓽ ꓟꓽ ꓐ ꓡ ꓟ ꓥ ꓡꓯ꓿ ꓠꓲ ꓮ ꓔꓯ ꓬꓰ ꓕꓲ ꓫꓵꓽ ꓗ ꓡ ꓐꓯ ꓥ ꓢ ꓞꓲ ꓡꓰ ꓟ ꓥ꓿ ꓠꓲꓹ ꓟ ꓩꓴ ꓙꓴꓽ ꓟ ꓢꓲ ꓠꓲ ꓔ ꓑꓳꓸ ꓔꓯ ꓡ ꓢꓲ ꓠꓲ ꓠꓲꓹ ꓟ ꓩꓴ ꓠꓲ ꓪꓴꓸ ꓡꓰ ꓗꓷ ꓡ ꓐꓴ꓿ ꓣꓳ ꓡꓲ ꓢꓴ ꓫꓵꓽ ꓟ ꓠꓬ ꓖꓳ ꓡꓱ ꓔꓲ ꓚꓬꓹ ꓗꓪ ꓛꓲ ꓖꓶ ꓠꓲ ꓟ ꓥ꓿ ꓖꓳ ꓡꓱ ꓥ ꓟꓲ ꓣꓳ ꓞꓲ ꓬꓲ ꓕꓳ ꓗꓪ ꓠꓲ ꓜꓲꓽ ꓘꓴ ꓠꓲꓹ ꓙꓳ ꓠ ꓔ ꓥ ꓐꓯ ꓠꓴ ꓟ ꓖꓳ ꓡꓱ ꓐꓯˍ ꓐꓷ꓿ ꓪ ꓕꓯ ꓕꓱ ꓟ ꓜꓲꓽ ꓘꓴ ꓠꓲꓹ ꓙꓳˍ ꓟ ꓗꓪ ꓐꓰ ꓥ ꓢꓲ ꓠꓲ ꓧꓪꓸ ꓡꓰˍ ꓟ ꓚꓬꓹ ꓟꓶˍ ꓟ ꓥ ꓟꓲ ꓫꓵꓻ ꓕꓳ ꓗꓪ ꓕꓲ ꓡꓰ ꓐꓳ ꓔ ꓐꓷˍ꓿ ꓕꓱ ꓟ ꓠꓬ ꓣꓳ ꓢꓷꓸ ꓔ ꓟ ꓥꓳ꓿ ꓕꓯ ꓬꓳ-ꓐꓲ ꓟꓸ ꓟꓲ ꓔꓯ ꓣꓳ ꓢꓷꓸ ꓔ ꓟ ꓥ꓿ ꓬꓳ-ꓐꓲ ꓠꓬ ꓧꓶꓸ ꓕꓯ ꓠꓬ ꓬꓲ ꓠꓬ ꓬꓲ ꓤ ꓠꓴ ꓡꓰ ꓠꓬ ꓡꓳꓸ ꓐꓲ ꓐꓲˍ ꓜꓶꓽ ꓙꓽ ꓟꓶ ꓤ ꓡꓰ ꓠꓬ ꓮꓽ ꓟꓬꓹ ꓕꓱ ꓡꓰ ꓙꓳ ꓚꓳ ꓑꓸ ꓡꓰ ꓮꓽ ꓟꓬꓹ ꓙꓳ ꓥ ꓟꓲ ꓕꓲ ꓦꓬꓼ ꓙꓳˍ ꓕꓯ ꓪꓴ-ꓢ ꓗꓪ ꓐꓰ ꓡ ꓢꓲ ꓠꓲ ꓠꓲꓽ ꓪ ꓔꓲ ꓔꓯ ꓕꓴ ꓪꓽ ꓖꓶ ꓢꓲ ꓠꓲ ꓠꓲꓽ ꓪ ꓔꓲ ꓡꓰ ꓔꓯ ꓜꓻ ꓠꓬꓲ ꓢꓲ ꓠꓲ ꓮꓽ ꓙꓵ ꓕꓲ ꓦꓬꓼ ꓗꓪ ꓮꓽ ꓙꓵ ꓟꓶ ꓣꓳ꓿ ꓬꓲ ꓢꓲ ꓟ ꓡꓰ ꓠꓲ ꓬꓲ ꓔꓯ ꓧꓹ ꓦꓲ ꓡ ꓟ ꓥ꓿ ꓬꓲ ꓚꓳ ꓒꓯꓹ ꓪꓴ-ꓢ ꓫꓵꓸ ꓡꓰ ꓔꓯ ꓧꓹ ꓦꓲ ꓡ ꓢꓲ ꓠꓲ ꓖꓳ ꓡꓱ ꓗꓷ ꓡꓰ ꓟ ꓣꓳ꓿ ꓕꓱ ꓟ ꓣꓳ ꓬꓲ ꓔꓯ ꓥꓳ ꓣꓳ ꓢꓷꓸ ꓔ ꓥꓳ ꓥ ꓙꓵꓽ ꓢꓴ ꓕꓱ ꓗꓪ ꓣꓳ ꓦ ꓡꓱ ꓢꓴ ꓠꓯ ꓖꓳ ꓕꓯ ꓬꓲ ꓠꓬ ꓮꓽ ꓘꓶꓸ ꓠꓲꓹ ꓟ ꓫꓸ ꓓꓴ ꓥꓳ ꓟ ꓥ꓿ ꓮꓽ ꓘꓶꓸ ꓜꓲꓽ ꓘꓴ ꓠꓲꓹ ꓟꓽ ꓙꓳˍ ꓕꓯ ꓠꓽ ꓬꓲ ꓠꓬ ꓖꓳ ꓗꓪ ꓠꓬ ꓪꓴ-ꓢ ꓓꓰ ꓡꓰ ꓠꓲ ꓗꓳ-ꓑ-ꓡꓲ ꓙꓳ ꓠꓹ ꓟ ꓥꓳ꓿ ꓖꓳ ꓡꓱ ꓥ ꓟꓲ ꓬꓲ ꓖꓳ ꓡꓱ ꓟꓽ ꓬꓰ ꓐꓷˍ ꓟ ꓥ꓿ ꓬꓲ ꓠꓬ ꓜꓲꓽ ꓘꓴ ꓠꓲꓹ ꓙꓳ ꓙꓳˍ ꓖꓳ ꓡꓱ ꓜꓲꓽˍ ꓐꓷˍ ꓐꓯ ꓠꓴ ꓟ ꓠꓯ ꓖꓳ ꓡꓱ ꓜꓲꓽ ꓘꓴ ꓠꓲꓹ ꓙꓳˍ ꓕꓯ ꓮ ꓡꓲ ꓗꓷ ꓬꓰ ꓐꓷˍ ꓐꓯ ꓕꓯ ꓬꓲ ꓔꓯ ꓠꓲ ꓪꓴ-ꓢ ꓡꓰ ꓬꓲ ꓔꓯ ꓠꓬꓲꓽ ꓝꓸ ꓶꓽ ꓤ ꓫꓵꓸ ꓤ ꓟꓽ ꓖꓶˍ ꓐꓰ ꓕꓳ ꓗꓪ ꓡꓰ ꓐꓳ ꓔ ꓐꓷˍ꓿ ꓕꓱ ꓗꓪ ꓬꓳ-ꓐꓲ ꓕꓳ 42 ꓕꓱ ꓗꓪ ꓠꓬ ꓬꓲ ꓔꓯ ꓶꓼ ꓤ ꓫꓵꓸ ꓤ ꓟ ꓠꓬꓲꓽ ꓝꓸ ꓖꓳ ꓡꓱ ꓖꓶ ꓗꓹ ꓐꓷˍ ꓣꓳ꓿ ꓖꓳ ꓑꓶꓸ ꓓꓴ ꓠꓲꓹ ꓠꓴ ꓟ ꓬꓲꓼ ꓤ ꓠꓬꓲ ꓤ ꓪꓴꓽ ꓮ ꓟꓶ ꓔꓴ ꓗꓪ ꓣꓳ ꓔꓬ ꓕꓯ ꓟ ꓥ꓿ ꓣꓳ ꓔꓯ ꓠꓬ ꓖꓳ ꓗꓪ ꓖꓳ ꓠꓬꓲ ꓛꓲ ꓣꓳ ꓔꓯ ꓟꓽ ꓟꓽ ꓜꓻ ꓠꓬ ꓟ ꓡꓯ꓿ ꓮ ꓟꓶ ꓪꓽ ꓡꓰ ꓠꓲ ꓕꓱ ꓗꓪ ꓬꓲ ꓮ ꓘꓴ ꓙꓲ ꓘꓳ ꓗꓪ ꓢ ꓢ ꓤ ꓟ ꓥ꓿ ꓠꓲ ꓮ ꓘꓶꓸ ꓗꓹ ꓛꓲ ꓠꓹ ꓪꓴ-ꓢ ꓔꓯ ꓘꓴ ꓮ ꓠꓬꓲ ꓕꓽ ꓠꓹ ꓬꓳ-ꓐꓲ ꓔꓯ ꓔꓳꓹ ꓜꓳꓽ ꓗꓷ ꓟ ꓜꓲꓽˍ ꓟ ꓕꓯꓽ ꓢꓲ ꓣꓳ ꓠꓬ ꓬꓲ ꓐꓶꓻ ꓡꓰ ꓥ꓿ ꓪꓴ-ꓢ ꓔꓯ ꓫꓱꓸ ꓖꓶˍ ꓟ ꓗꓪ ꓜꓲꓽ ꓘꓴ ꓠꓲꓹ ꓐꓶꓹ ꓙꓳ ꓢꓲ ꓠꓲ ꓪꓴ-ꓢ ꓔꓯ ꓦ ꓡꓱ ꓐꓳ ꓠ ꓔꓳꓸ ꓫꓵꓽ ꓔꓳꓸ ꓫꓬꓹ ꓐꓷˍ ꓐꓯ ꓓꓴ ꓟ ꓔꓯ ꓥ ꓟꓲ ꓟ ꓥ ꓕꓱ ꓡꓱ ꓐꓰ ꓮ ꓔꓯ ꓕꓱ ꓡꓱ ꓢꓷ ꓖꓶ ꓠꓲꓹ ꓫꓵˍ ꓡꓳ꓿ ꓖꓳ ꓕꓯꓽ ꓢꓲ ꓡꓰ ꓥꓪ ꓬꓳ-ꓐꓲ ꓔꓯ ꓠꓬꓲꓽ ꓝꓸ ꓟ ꓶꓼ ꓤ ꓫꓵꓸ ꓤ ꓖꓶˍ ꓟ ꓡꓰ ꓐꓰ ꓟꓲ ꓟꓲ ꓕꓱ ꓗꓪ ꓣꓳ ꓔꓯ ꓥ ꓟꓲ ꓟ ꓥ ꓬꓲ ꓐꓶꓹ ꓗꓸ ꓜꓲꓽ ꓢꓲ ꓠꓲ ꓟ ꓥ ꓣꓳ ꓢ ꓗꓴꓷꓼ ꓗꓪ ꓖꓰ ꓠꓹ ꓟ ꓐꓱ ꓕꓱ ꓡꓱ ꓐꓰ ꓔꓯ ꓠꓬ ꓔꓯ ꓗꓪ ꓟꓲꓽ ꓬꓲ ꓡꓳꓸ ꓬꓰˍ ꓟ ꓗꓪ ꓧꓪ ꓜꓽ ꓧꓪ ꓓꓳˍ ꓟ ꓗꓪ ꓟ ꓥ ꓕꓲ ꓫꓵꓽ ꓮ ꓔꓯ ꓔꓯ ꓔꓳꓹ ꓜꓳꓽ ꓡ ꓐꓯ ꓥ ꓟꓲ ꓜꓲꓽ ꓧꓪꓸ ꓡꓰ ꓝꓲ ꓡꓯ ꓐꓯ ꓓꓴ ꓟ ꓠꓬ ꓟ ꓥ ꓜꓲꓽ ꓧꓪꓸ ꓡꓰ ꓕꓯ ꓠꓬ ꓮ ꓡꓲ ꓔ ꓐꓷˍ ꓠꓬꓲꓽ ꓝꓸ ꓟ ꓶꓼ ꓤ ꓫꓵꓸ ꓤ ꓪꓴ-ꓢ ꓡꓰ ꓖꓳ ꓡꓱ ꓖꓶ ꓡ ꓐꓷˍ ꓐꓯ ꓓꓴ ꓟ ꓔꓯ ꓥ ꓟꓲ ꓜꓲꓽ ꓘꓴ ꓠꓲꓹ ꓙꓳ ꓡꓯ ꓐꓯ ꓢꓲ ꓠꓲ ꓟ ꓥ ꓕꓱ ꓡꓱ ꓢꓯꓼ ꓖꓶ ꓠꓲꓹ ꓫꓵˍ ꓓꓴ ꓟ ꓥꓳ꓿ ꓝꓮꓲ ꓢ ꓟ ꓕꓲ ꓟ ꓗꓪ ꓠꓽ ꓠꓲ ꓣꓳ ꓮꓽ ꓐꓽ ꓮ ꓟ ꓔꓯ ꓒꓴꓽ ꓟꓳ꓾ ꓮꓽ ꓐꓽ ꓮ ꓟ ꓔꓯ ꓒꓴꓽ ꓐꓯ ꓟ ꓔꓯ ꓘꓶꓽ ꓤ ꓗꓪ ꓐꓰ ꓬꓲ ꓟꓶꓽ ꓕꓲ ꓗꓪ ꓔꓯ ꓢꓯꓼ ꓖꓶ ꓠꓲꓹ ꓫꓵˍ꓿ ꓮ ꓡꓲ ꓥ ꓐꓯ ꓠꓬ ꓣꓳ ꓟꓲ ꓠꓲ ꓗꓪ ꓢꓯꓸ ꓔꓬ ꓕꓯ ꓠꓬꓲ ꓣꓳ ꓮꓽ ꓐꓽ ꓟ ꓕꓲ ꓐꓱ ꓠꓬ ꓟ ꓥ ꓣꓳ ꓔ ꓗꓪ ꓡꓳꓽ ꓟꓲꓽ ꓟꓴꓽ ꓗꓪ ꓐꓰ ꓟꓲ-ꓡꓯ-ꓫꓬ ꓗꓪ ꓛꓲ ꓡꓳ꓿ ꓟꓲ-ꓡꓯ-ꓫꓬ ꓗꓪ ꓛꓲ ꓕꓽ ꓠꓬ ꓮ ꓔꓯ ꓟ ꓥ ꓡꓴꓸ ꓡ ꓣꓳ ꓡꓰ ꓟ ꓥ꓿ ꓡꓴꓸ ꓡ ꓬꓲ ꓕꓽ ꓠꓬ ꓣꓳ ꓗꓷ ꓠꓯꓸ ꓢ ꓗꓪ ꓔꓬ ꓟ ꓞꓳ ꓟꓳꓽ ꓐꓴ ꓟ ꓥ꓿ ꓔꓯ ꓠꓬ ꓫꓵꓽ ꓤ ꓪꓳꓽ ꓤ ꓐꓴ ꓔꓯ ꓥ ꓟꓲ ꓮ ꓔꓯ ꓕꓱ ꓡꓰ ꓟꓲ ꓡꓲ ꓗꓷ ꓟ ꓟꓲ ꓥ ꓡꓰ ꓗ ꓡ ꓗꓷ ꓟ ꓥ꓿ ꓮ ꓔꓯ ꓗꓪ ꓠꓬ ꓢꓴ ꓔꓯ ꓐꓱ ꓫꓵꓽ ꓠꓯ ꓟ ꓥ ꓟ ꓥ꓿ ꓕꓱ ꓡꓱ ꓫꓵꓽ ꓖꓶ ꓙꓳˍ ꓝꓲ ꓥ ꓐꓯ ꓓꓴ ꓟ ꓠꓯ꓿ ꓮ ꓤ ꓕꓱ ꓡꓱ ꓠꓲ ꓕꓽ ꓗꓷ ꓡꓰ ꓝꓲ ꓐꓯ ꓓꓴ ꓟ ꓠꓲ ꓫꓵꓽ ꓫꓬ ꓕꓳ ꓗꓪ ꓗꓷ ꓕꓱ ꓡꓱ ꓐꓯ ꓔ ꓐꓷˍ꓿ ꓣꓳ ꓮꓽ ꓐꓽ ꓟ ꓔꓯ ꓒꓴꓽ ꓛꓳ ꓐꓯ ꓓꓴ ꓟ ꓠꓯ ꓥ ꓡꓰ꓿ ꓮꓽ ꓐꓽ ꓟ ꓔꓯ ꓒꓴꓽ ꓛꓳˍ ꓕꓽ ꓢꓲ ꓠꓲ ꓮꓽ ꓐꓽ ꓟ ꓔꓯ ꓒꓴꓽˍ ꓟ ꓗꓪ ꓐꓰ ꓢꓲ ꓠꓲ ꓣꓳ ꓜꓶꓻ ꓥ ꓟꓲ ꓫꓱ ꓡ ꓣꓳ꓿ ꓣꓳ ꓟꓲ ꓠꓯ ꓗꓪ ꓢꓯꓸ ꓔꓬ ꓕꓽ ꓥ ꓟꓲ ꓶꓼ ꓤ ꓫꓱꓸ ꓤ ꓟ ꓠꓬ ꓘꓴ ꓣꓴ ꓟꓶˍ ꓥ ꓐꓯ ꓓꓴ ꓟ ꓖꓳ ꓡꓱ ꓫꓬꓹ ꓕꓳ ꓗꓪ ꓖꓳ ꓡꓱ ꓐꓳ ꓔ ꓐꓷ꓿ ꓮ ꓕꓯ ꓗꓪ ꓟꓸ ꓟꓲ ꓕꓲ ꓝꓲꓸ ꓤ ꓕꓲ ꓗꓪ ꓐꓯ ꓩꓴ ꓡ ꓢ ꓠꓲ ꓟꓳ꓿ ꓕꓱ ꓗꓪ ꓕꓱ ꓡꓱ ꓐꓯ ꓐꓷˍ ꓐꓯ꓿ ꓓꓴ ꓙꓲ ꓕꓳ 20 ꓕꓱ 12 ꓝꓲꓸ ꓗꓪ ꓠꓬ ꓡꓰ ꓐꓯ ꓐꓷˍ ꓐꓯ ꓕꓽ ꓠꓬ ꓠꓴ ꓮꓽ ꓐꓽ ꓟ ꓔꓯ ꓒꓴꓽ꓾ ꓠꓴ ꓖꓳ ꓡꓱ ꓒꓴꓽˍ ꓠꓬ ꓬꓲꓻ ꓧꓳꓽ ꓧꓪꓽ ꓠꓴ ꓪꓴ-ꓢ ꓡꓰ ꓠꓴ ꓔꓯ ꓖꓶ ꓡ ꓟ ꓟꓴꓽ ꓗꓪ ꓠꓴ ꓜꓶꓻ ꓔꓯ ꓫꓵꓻ ꓡ ꓝꓲˍ ꓥꓳ ꓖꓳ ꓡꓱ ꓐꓯ ꓐꓷˍ ꓟꓳ꓿ ꓖꓳ ꓟ ꓑꓶꓸ ꓓꓴ ꓠꓲ ꓣꓳ ꓮ ꓗꓪ ꓔꓬ ꓥ ꓟꓲ ꓣꓳ ꓜꓶꓻ ꓫꓵꓻ ꓟꓲ ꓫꓵꓻ ꓠꓹ ꓟ ꓐꓱ ꓠꓽ ꓠꓲ ꓣꓳ ꓔꓯ ꓗꓪ ꓔꓬ ꓟ ꓣꓳ ꓞꓳ ꓡꓱ ꓙ ꓐꓴ ꓔꓯ ꓥ ꓡꓰ ꓪꓴꓸ ꓡꓰ ꓢꓯꓼ ꓖꓶ ꓠꓲꓹ ꓫꓵˍ ꓟ ꓥꓳ꓿ ꓣꓳ ꓔꓬ ꓟ ꓟ ꓡꓰ ꓕꓲ ꓐꓱ ꓠꓬ ꓟꓽ ꓔꓬ ꓢꓴ ꓠꓬ ꓥꓳ꓿ ꓖꓳ ꓡꓱ ꓥ ꓟꓲ ꓟꓽ ꓔꓬ ꓢꓴ ꓥ ꓟꓲ ꓣꓳ ꓞꓳ ꓟꓳꓽ ꓐꓴ ꓟ ꓥ ꓣꓳ ꓔꓬ ꓗꓷ ꓟ ꓮꓽ ꓐꓽ ꓟ ꓐꓴ ꓔꓯ ꓠꓲ ꓒꓴꓽ ꓠꓽ ꓔ ꓥ ꓐꓯ ꓡ ꓒꓴꓽˍ ꓐ ꓐꓯ ꓐ ꓕꓲ ꓟ ꓠꓲ ꓣꓳ ꓥ ꓪꓴꓸ ꓡꓰ ꓟꓷꓽ ꓠꓷꓹ ꓗꓪ ꓓꓰꓽ ꓟ ꓥ ꓣꓳ ꓠꓯꓸꓼ ꓗꓪ ꓪꓴ-ꓢ ꓡꓰ ꓖꓶ ꓡ ꓟ ꓶꓼ ꓤ ꓫꓵꓸ ꓤ ꓟ ꓥ ꓟꓲ ꓕꓱ ꓡꓱ ꓮꓽ ꓐꓽ ꓟ ꓐꓴ ꓔꓯ ꓕꓱ ꓡꓱ ꓐꓰ ꓫꓸ ꓟꓳ ꓐꓯ ꓤ ꓖꓳ ꓡꓱ ꓐꓯ ꓕꓽ ꓠꓬ ꓣꓳ ꓥ ꓟꓲ ꓜꓶꓻ ꓫꓵꓻ ꓟꓲ ꓫꓵꓻ ꓡ ꓥ ꓐꓯ ꓠꓴ ꓟ ꓫꓬꓹ ꓕꓳ ꓗꓪ ꓖꓳ ꓡꓱ ꓐꓯ ꓐ ꓥ꓿ ꓣꓳ ꓙꓲ ꓙꓲ ꓓꓴꓽ ꓙꓽ ꓠꓬꓲ ꓡꓯ ꓟꓳ ꓣꓳ ꓜꓶꓻ ꓫꓵꓻ ꓟꓲ ꓫꓵꓻ ꓠꓲꓹ ꓫꓵˍ ꓕꓽ ꓠꓬ ꓮꓽ ꓐꓽ ꓟ ꓔꓯ ꓠꓲ ꓒꓴꓽ ꓠꓽ ꓔ ꓥ ꓐꓯ ꓓꓴ ꓟ ꓟ ꓥ꓿ ꓓꓴ ꓙꓲ ꓕꓳ ꓗꓪ ꓥ ꓟꓲ ꓖꓳ ꓡꓱ ꓐꓳ ꓔ ꓟ ꓡꓰ ꓐꓰ ꓬꓲ-ꓩꓴ-ꓢꓳ ꓕꓳ ꓗꓪ ꓥ ꓟꓲ ꓕꓱ ꓡꓱ ꓐꓳ ꓔ ꓐꓷ꓿ ꓙ ꓟꓳ ꓘꓶꓽ ꓕꓱ ꓞꓹ ꓟ ꓕꓳ ꓪꓽ ꓬꓲ ꓪꓴꓸ ꓕꓲ ꓚꓱꓹ ꓠꓬ ꓕꓱ ꓟ ꓥ ꓡꓳ꓿ ꓠꓴ ꓶꓼ ꓤ ꓫꓵꓸ ꓠꓴ ꓶꓼ ꓙꓳ ꓫꓵꓸ ꓙꓳ ꓠꓹ ꓟ ꓐꓰ ꓟꓲ ꓠꓯ ꓗꓪ ꓟꓶ ꓤ ꓢꓯꓸ ꓔꓬ ꓠꓹ ꓟ ꓠꓴ ꓮꓽ ꓐꓽ ꓟ ꓔꓯ ꓒꓴꓽ ꓐꓯ ꓠꓲ ꓧꓶꓽ ꓫꓵꓽ ꓫꓵꓽ ꓗꓪ ꓥ ꓟꓲ ꓖꓳ ꓡꓱ ꓐꓳ ꓔ ꓐꓷˍ ꓟ ꓥ ꓡꓰ꓿ ꓖꓳ ꓟ ꓑꓶꓸ ꓓꓴ ꓣꓳ ꓜꓶꓻ ꓗꓪ ꓗꓹ ꓛꓲ ꓓꓴ ꓣꓳ ꓜꓶꓻ ꓗꓪ ꓶꓼ ꓤ ꓫꓵꓸ ꓤ ꓘꓳ ꓣꓴ ꓟꓶ ꓠꓹ ꓟ ꓕꓲ ꓟ ꓠꓽ ꓠꓲ ꓣꓳ ꓔꓬ ꓗꓷ ꓟ ꓣꓳ ꓔꓯ ꓡꓳꓸ ꓙˍ ꓟ ꓣꓳ ꓔꓯ ꓪꓽ ꓘꓴ ꓖꓶ ꓔꓬ ꓟ ꓮꓽ ꓐꓽ ꓟ ꓔꓯ ꓒꓴꓽ ꓐꓯˍ ꓟ ꓟꓽ ꓥ꓿ ꓕꓱ ꓡꓱ ꓐꓯˍ ꓐꓷˍ ꓥ꓿ ꓖꓳ ꓟ ꓑꓶꓸ ꓓꓴ ꓔꓯ ꓗꓪ ꓔꓬ ꓢꓴ ꓞꓳ ꓡꓱ ꓤ ꓐꓴ ꓥ ꓟꓲ ꓟꓽ ꓥ꓿ ꓔꓯ ꓗꓪ ꓟꓲꓽ ꓬꓰ ꓡꓳꓸ ꓬꓰ ꓓꓴ ꓮꓽ ꓟꓬꓹ ꓕꓱ ꓡꓱ ꓙꓳˍ ꓔꓬ ꓥꓳ꓿ ꓬꓲ ꓒꓳꓹ ꓬꓲ ꓒꓳꓹ ꓗꓪ ꓟꓽ ꓫꓱꓸ ꓡꓯꓽ ꓘꓳˍ ꓟ ꓟꓲꓽ ꓬꓰ ꓥ ꓟꓲ ꓖꓳ ꓡꓱ ꓬꓰ ꓔꓬ ꓥ ꓟꓲ ꓣꓳ ꓚꓲ ꓛꓬ ꓐꓱ ꓶ ꓓꓰꓽ ꓟꓽ ꓥ ꓥ ꓟꓽ ꓥ꓿ ꓮꓽ ꓐꓽ ꓟ ꓐꓴ ꓔꓯ ꓥ ꓟꓲ ꓬꓲꓻ ꓙ ꓬꓲꓻ ꓙ ꓢꓴ ꓟꓽ ꓬꓲꓻ ꓙ ꓢꓴ ꓐꓯˍ ꓟ ꓠꓯ ꓟꓽ ꓥ ꓟꓽ ꓥ꓿ ꓖꓳ ꓡꓱ ꓫꓬꓹ ꓕꓳ ꓗꓪ ꓖꓳ ꓡꓱ ꓐꓯ ꓔ ꓐꓷˍ ꓪ ꓕꓯ ꓣꓳ ꓐꓱ ꓶ ꓥ ꓟꓲ ꓗꓹ ꓔꓲ ꓠꓲ ꓛ ꓦ ꓟꓽ ꓥ꓿ ꓮꓽ ꓙꓵ ꓔꓯ ꓠꓲ ꓮꓽ ꓙꓵ ꓬꓲꓻ ꓙ ꓔꓬ ꓣꓳ ꓔꓯ ꓗꓪ ꓔꓯ ꓔꓶ ꓕꓯ ꓡ ꓕꓯ ꓣꓳ ꓟꓽ ꓬꓲꓻ ꓙ ꓡ ꓥ ꓡꓰ ꓟꓽ ꓫꓵ ꓙꓴ ꓓꓴ ꓟꓽ ꓙꓳ ꓡ꓿ ꓣꓳ ꓐꓱ ꓶ ꓫꓬꓹ ꓝꓲ ꓠꓲ ꓮꓽ ꓐꓽ ꓟ ꓐꓱ ꓶ ꓥ ꓟꓲ ꓕꓱ ꓡꓱ ꓬꓲꓻ ꓙ ꓡꓯ꓿ ꓖꓳ ꓕꓯ ꓠꓬꓲ ꓣꓳ ꓜꓶꓻ ꓗꓪ ꓥ ꓟꓲ ꓗꓹ ꓛꓲˍ ꓟ ꓢꓲ ꓡꓲ ꓟ ꓐꓰ ꓶꓼ ꓤ ꓫꓵꓸ ꓤ ꓘꓳ ꓣꓴ ꓟꓶˍ ꓟ ꓜꓶꓻ ꓫꓵ ꓟꓯꓻ ꓫꓵˍ ꓟ ꓟꓽ ꓥ꓿ ꓕꓱ ꓡꓱ ꓐꓰ ꓙꓳˍ ꓥ ꓫꓵ ꓕꓳ ꓗꓪ ꓥ ꓟꓲ ꓕꓱ ꓡꓱ ꓐꓰ ꓐꓯ ꓔ ꓐꓷˍ ꓟ ꓥ꓿ ꓖꓳ ꓟ ꓑꓶꓸ ꓓꓴ ꓓꓽ ꓪꓴꓸ ꓕꓲ ꓗꓪ ꓬꓲ ꓪꓴꓸ ꓕꓲ ꓘꓶꓽ ꓕꓱ ꓡꓱ ꓐꓰ ꓕꓲ ꓗꓪ ꓣꓳ ꓢꓯꓼ ꓖꓶ ꓠꓲꓹ ꓫꓵˍ ꓟ ꓠꓲ ꓟꓽ ꓥ꓿ ꓕꓲ ꓠꓽ ꓠꓲ ꓣꓳ ꓪꓴ-ꓢ ꓔꓯ ꓦ ꓡꓱ ꓐꓳˍ ꓟ ꓗꓪ ꓠꓲꓹ ꓟ ꓕꓽ ꓙꓰ ꓡꓰ ꓝꓲ ꓟꓽ ꓥ꓿ ꓪꓴ-ꓢ ꓔꓯ ꓦ ꓡꓱ ꓐꓳ ꓮ-ꓐ-ꓡ-ꓦ ꓠꓬ ꓪꓴ-ꓢ ꓔꓯ ꓦ ꓡꓱ ꓐꓳ ꓣꓳ ꓪꓴꓸ ꓓꓴ ꓕꓴꓽ ꓝꓲ ꓔꓯ ꓶꓼ ꓤ ꓫꓵꓸ ꓤ ꓟ ꓡꓲ ꓫꓵꓽ ꓖꓶˍ ꓟ ꓡꓰ ꓐꓰ ꓟꓲ ꓟꓲ ꓔꓯ ꓗꓪ ꓔꓬ ꓢꓴ ꓮꓽ ꓙꓵ ꓢꓴ ꓥ ꓟꓲ ꓪꓴ-ꓢ ꓔꓯ ꓦ ꓡꓱ ꓐꓳ ꓗꓴꓸ ꓢꓲ ꓠꓲ ꓪꓴ-ꓢ ꓶꓼ ꓤ ꓫꓵꓸ ꓤ ꓟꓽ ꓫꓱꓸ ꓡꓯꓽ ꓘꓳ ꓟ ꓶꓼ ꓤ ꓫꓵꓸ ꓤ ꓠꓬ ꓣꓳ ꓠꓯꓸꓼ ꓗꓪ ꓕꓱ ꓡꓱ ꓐꓰ ꓐꓲ ꓡꓲꓽ ꓡꓶ ꓝꓲˍ ꓥꓳ ꓐꓯ ꓓꓴ ꓟ ꓕꓲ ꓫꓵꓽ꓿ ꓠꓬꓲ ꓫꓵꓽ ꓕꓲ ꓫꓵꓽ ꓠꓽ ꓠꓲ ꓮꓽ ꓢꓳ ꓐꓯˍ ꓡꓰ ꓣꓳ ꓜꓲꓽ ꓘꓴ ꓠꓲꓹ ꓙꓳ ꓡꓯ ꓐꓯ ꓓꓴ ꓟ ꓠꓯ ꓥꓪ ꓣꓳ ꓐꓲ ꓡꓰ ꓠꓲ ꓬꓲ ꓜꓲꓽ ꓘꓴ ꓠꓲꓹ ꓙꓳ ꓟ ꓗꓪ ꓶꓼ ꓤ ꓫꓵꓸ ꓤ ꓖꓶˍ ꓟ ꓡꓰ ꓐꓰ ꓟꓲ ꓟꓲ ꓣꓳ ꓓꓯ ꓥ ꓠꓽ ꓘꓶꓸ ꓕꓱ ꓡꓱ ꓐꓰ ꓥ ꓢ ꓢ ꓧꓹ ꓧꓹ ꓐꓰ ꓕꓱ ꓡꓱ ꓔꓬ ꓝꓲˍ ꓟ ꓗꓪ ꓟꓽ ꓥ꓿ ꓮꓽ ꓗꓶꓸ ꓣꓳ ꓐꓲ ꓓꓯꓽ ꓢ ꓡꓯ ꓣꓳ ꓜꓲꓽ ꓘꓴ ꓠꓲꓹ ꓙꓳ ꓠꓹ ꓟ ꓬꓰ ꓡꓯ꓿ ꓖꓳ ꓕꓽ ꓝꓮꓲ ꓡꓯ ꓣꓳ ꓓꓯ ꓶꓼ ꓤ ꓫꓵꓸ ꓤ ꓖꓶ ꓡ ꓥ ꓐꓯ ꓓꓴ ꓟ ꓟꓳ꓿ ꓢ ꓕꓳ ꓕꓲ ꓕꓳ ꓗꓪ ꓠꓯ ꓣꓳ ꓮꓽ ꓐꓽ ꓟ ꓔꓯ ꓒꓴꓽ ꓐꓯ ꓐ ꓥ ꓡꓯ꓿ ꓣꓳ ꓮꓽ ꓐꓽ ꓟ ꓔꓯ ꓒꓴꓽˍ ꓟ ꓕꓱ ꓟ ꓠꓬ ꓣꓳ ꓜꓶꓻ ꓠꓯꓸꓼ ꓗꓪ ꓜꓶꓻ ꓠꓯꓸꓼ ꓗꓪ ꓗꓹ ꓛꓲ ꓓꓴ ꓜꓶꓻ ꓫꓵꓻ ꓟꓲ ꓫꓵꓻ ꓠꓹ ꓟ ꓐꓱ ꓶ ꓟꓽ ꓥ꓿ ꓮ ꓟꓶ ꓠꓬ ꓜꓶꓻ ꓟ ꓠꓬ ꓟꓽ ꓥ꓿ ꓦ ꓠꓲ ꓮꓸ ꓫꓵ ꓗꓷ ꓡ ꓖꓶ ꓡ ꓐꓯ ꓟꓽ ꓘꓴ ꓥ ꓡꓯ꓿ ꓕꓱ ꓡꓱ ꓟꓲ ꓠꓯ ꓫꓵꓽ ꓪꓴꓻ ꓠꓬ ꓮꓽ ꓘꓶꓸ ꓕꓱ ꓙꓳˍ ꓓꓴ ꓟ ꓥꓳ꓿ ꓖꓳ ꓡꓱ ꓥ ꓡ ꓐꓯ ꓟꓲ ꓣꓳ ꓪꓴ-ꓢ ꓔꓯ ꓙꓳ ꓒꓴꓽ ꓚꓲ ꓪꓴ-ꓢ ꓔꓯ ꓦ ꓡꓱ ꓐꓴ ꓜꓲꓽ ꓘꓴ ꓠꓲꓹ ꓙꓳ ꓮꓽ ꓐꓽ ꓟ ꓔꓯ ꓒꓴꓽˍ ꓟ ꓗꓷ ꓐꓰ ꓣꓳ ꓜꓶꓻ ꓠꓯꓸꓼ ꓗꓪ ꓜꓶꓻ ꓫꓵꓻ ꓟꓲ ꓫꓵꓻ ꓝꓲ ꓶꓼ ꓤ ꓫꓵꓸ ꓤ ꓮꓽ ꓢꓳ ꓐꓯˍ ꓟ ꓮꓽ ꓙꓵ ꓠꓬ ꓣꓳ ꓠꓯꓸꓼ ꓗꓪ ꓥꓪ ꓡꓰ ꓖꓳ ꓡꓱ ꓘꓳ ꓣꓴ ꓟꓶˍ ꓟ ꓥ ꓡꓳ ꓐꓯˍ ꓟ ꓔꓯ ꓕꓱ ꓡꓱ ꓐꓯˍ ꓟ ꓥ꓿ ꓥꓪ ꓚꓲ ꓛꓬ ꓥ ꓟꓲ ꓕꓱ ꓟ ꓔꓯ ꓮꓽ ꓘꓶꓸ ꓢꓰꓽ ꓪꓽ ꓪˍ ꓟ ꓥꓪ ꓡꓰ ꓕꓱ ꓡꓱ ꓐꓰ ꓮꓽ ꓑ ꓡꓯꓸ ꓬꓲ ꓔꓬ ꓟ ꓥ ꓡꓳ ꓟ ꓥ꓿ ꓖꓳ ꓟ ꓑꓶꓸ ꓕꓱ ꓟ ꓗꓪ ꓐꓰ ꓮ ꓔꓯ ꓙ ꓕꓱ ꓡꓱ ꓐꓰ ꓥꓪ ꓢꓰꓽ ꓖꓶ ꓠꓲꓹ ꓫꓵˍ ꓟ ꓓꓴ ꓟ ꓕꓱ ꓟ ꓥ ꓡꓳ꓿ ꓝꓮꓲ ꓠꓲꓹ ꓑꓸ ꓕꓲ ꓘꓶꓽ ꓠꓽ ꓠꓲ ꓣꓳ ꓮꓸ ꓫꓵ ꓗꓪ ꓮ ꓗꓪ ꓔꓬ ꓥ ꓟꓲ ꓟꓳ꓿ ꓮ ꓟꓶ ꓮ-ꓟꓷ-ꓣꓲ-ꓗ ꓗꓪ USA ꓗꓪ ꓔꓬ ꓥ ꓟꓲ ꓮꓽ ꓘꓶꓸ ꓔꓲ ꓢꓯꓼ ꓕꓴ ꓠꓽ ꓔ ꓪ ꓐꓯ꓿ ꓟꓽ ꓢꓯꓼ ꓕꓴ ꓠꓽ ꓠꓲ ꓜꓽ ꓪ ꓟꓽ ꓓ ꓖꓪ ꓠꓯ꓿ ꓪꓴꓸ ꓟ ꓑꓳꓸ ꓓꓴ ꓠꓲ ꓖꓪ ꓔꓬ ꓢꓴ ꓠꓽ ꓠꓬ ꓮꓽ ꓗꓹ ꓮꓽ ꓢꓲ ꓑꓲ ꓬꓰˍ ꓟ ꓖꓶ ꓠꓲ ꓕꓽ ꓓꓴꓽ ꓙꓽ ꓪꓯꓼ ꓝꓲ ꓐꓯ ꓓꓴ ꓟ ꓠꓯꓸ ꓟ ꓥ꓿ ꓮ ꓗꓪ ꓠꓬꓲˍ ꓖꓶ ꓠꓲ ꓢꓯꓼ ꓕꓴ ꓠ ꓔ ꓐꓯ ꓓꓴ ꓟ ꓠꓯꓸ ꓥ ꓠꓲ ꓣꓳ ꓔꓯ ꓗꓪ ꓔꓬ ꓕꓽ ꓖꓶ ꓠꓲ ꓥ ꓠꓬ ꓖꓪ ꓝꓲ ꓖꓰ ꓠ ꓔ ꓟ ꓑꓳꓸ ꓓꓴ ꓠꓲ ꓔꓯ ꓗꓪ ꓟꓽ ꓢꓯꓼ ꓕꓴ ꓡꓰ ꓟ ꓥ꓿ ꓔꓯ ꓗꓪ ꓠꓬꓲˍ ꓕꓽ ꓖꓶ ꓠꓲ ꓣꓳ ꓪꓴ-ꓢ ꓔꓯ ꓦ ꓡꓱ ꓐꓳ ꓝꓲ ꓠꓲ ꓮꓽ ꓗꓶꓸ ꓢꓯꓼ ꓕꓴ ꓡꓯ ꓟꓲꓽ ꓬꓰ ꓡꓯ ꓐꓯ ꓓꓴ ꓟ ꓠꓯꓸ ꓟ ꓥ꓿ ꓟꓲꓽ ꓬꓰ ꓮꓽ ꓗꓶꓸ ꓢꓯꓼ ꓕꓴ ꓒꓴ ꓠꓸ ꓔꓳꓹ ꓙ ꓬꓰ ꓙ ꓪꓴ-ꓢ ꓔꓯ ꓦ ꓡꓱ ꓐꓳ ꓥ꓿ ꓪꓴꓸ ꓡꓰ ꓢꓯꓼ ꓕꓴ ꓠ ꓔꓳꓸ ꓫꓵꓽ ꓥ ꓐꓯ ꓓꓴ ꓟ ꓖꓶ ꓕꓱ ꓡꓱ ꓢꓯꓼ ꓖꓶ ꓠꓲꓹ ꓫꓵˍ ꓟ ꓥ꓿ ꓪ ꓔ ꓖꓪ ꓮ-ꓟꓷ-ꓣꓲ-ꓗ ꓗꓪ ꓔꓬ ꓢꓴ ꓠꓬ ꓢ ꓢ ꓔꓬ ꓫꓵꓽ ꓠꓲ ꓟꓽ ꓥ ꓐꓯ ꓓꓴ ꓟ ꓠꓯ ꓟꓽ ꓟꓶ ꓥ ꓠꓴ ꓢꓷꓸ ꓔ ꓥꓳ ꓢꓷ ꓖꓶ ꓥ ꓠꓴ ꓕꓱ ꓡꓱ ꓐꓯ ꓔꓳꓹ ꓜꓳꓽ ꓠꓬ ꓥꓳ ꓢꓯ꓿ ꓖꓪ ꓖꓶ ꓠꓲ ꓣꓳ ꓕꓱ ꓡꓱ ꓮꓽ ꓘꓶꓸ ꓢꓯꓼ ꓕꓴ ꓠ ꓔꓯ ꓗꓷ ꓬꓰ ꓟ ꓥ꓿ ꓖꓳ ꓡꓱ ꓥ ꓟꓲ ꓮ ꓔꓯ ꓕꓱ ꓡꓱ ꓮ ꓡꓲ ꓥ ꓮ ꓔꓯ ꓠꓯꓹ ꓬꓰ ꓟ ꓢꓲ ꓟꓽ ꓪꓽ ꓡꓳ ꓕꓲ ꓘꓶꓽ ꓟ ꓓꓰꓽ ꓥꓳ ꓐꓯ ꓓꓴ ꓟ ꓠꓯ ꓢꓯꓼ ꓕꓴ ꓠꓬ ꓮ ꓗꓪ ꓔꓬ ꓥ ꓟꓲ ꓖꓳ ꓡꓱ ꓢꓯꓼ ꓕꓴ ꓠ ꓔ ꓓꓴ ꓟ ꓥꓳ ꓐꓯ ꓓꓴ ꓟ ꓠꓯ ꓟ ꓑꓳꓸ ꓔꓯ ꓗꓪ ꓔꓬ ꓢꓴ ꓠꓽ ꓠꓬ ꓮꓽ ꓘꓶꓸ ꓮꓽ ꓔꓱꓹ ꓚꓳ ꓟ ꓠꓯ ꓥ ꓡꓰ ꓮꓽ ꓘꓶꓸ ꓣꓴ ꓓꓴ ꓬꓰ ꓡꓯ ꓐꓯ ꓓꓴ ꓟ ꓠꓯ ꓖꓪ ꓛꓲ ꓕꓽ ꓠꓬ ꓣꓳ ꓖꓪ ꓟꓲꓽ ꓟꓲꓽ ꓠꓬ ꓢ ꓢ ꓖꓳ ꓡꓱ ꓟꓶ ꓪ ꓥꓳ꓿ ꓢꓯꓼ ꓕꓴ ꓢꓴ ꓠꓬ ꓢꓯꓼ ꓕꓴ ꓪ ꓡꓰ ꓐꓰ ꓖꓳ ꓡꓱ ꓘꓳ ꓜꓽ ꓟꓶ ꓥ ꓐꓯ ꓓꓴ ꓟ ꓟꓳ꓿ ꓔꓯ ꓗꓪ ꓣꓳ ꓟꓲꓽ ꓬꓲ ꓔꓯ ꓟꓳꓻ ꓔꓯ ꓤ ꓕꓱ ꓡꓱ ꓐꓰ ꓟ ꓥ ꓢꓯꓼ ꓖꓶ ꓠꓲꓹ ꓫꓵˍ ꓡꓳ꓿ ꓣꓳ ꓮ-ꓡꓲ-ꓕꓳ-ꓠꓲ ꓗꓷ ꓠꓯ ꓗꓴꓸ ꓙꓲꓽ ꓙꓳ ꓢꓲ ꓟꓳ ꓟꓳꓻ ꓓꓳ ꓫꓬꓹ ꓓꓳ ꓫꓵ ꓗꓴꓸ ꓙꓲꓽ ꓙꓳ ꓢꓲ ꓚꓬꓹ ꓠꓬ ꓣꓳ ꓛꓬ ꓔꓯ ꓡꓯ ꓔꓯ ꓫꓬꓹ ꓓꓳ ꓫꓵ ꓟ ꓥ ꓮꓸ ꓞꓱ ꓞꓶꓽ ꓕꓲ ꓫꓵ ꓖꓳ ꓡꓱ ꓫꓵ ꓚꓬꓹ ꓠꓬ ꓙ ꓚ ꓓꓴ ꓟ ꓠꓯ ꓟ ꓪꓴꓽ ꓛꓰ ꓚ ꓓꓴ ꓟ ꓖꓳ ꓡꓱ ꓫꓵ ꓗꓪ ꓕꓲ ꓛꓵꓽ ꓫꓵ ꓗꓪ ꓠꓯ ꓣꓳ ꓪꓴꓸ ꓡꓰ ꓬꓲ ꓠ ꓬꓲ ꓚꓪ ꓚꓵ ꓢꓰꓼ ꓟ ꓥ ꓖꓳ ꓡꓱ ꓣꓳ ꓔꓯ ꓗꓪ ꓠꓬꓹ ꓕꓲ ꓑ ꓗꓪ ꓮꓽ ꓔꓳ ꓟꓽ ꓗꓷ ꓡꓰ ꓠ ꓠꓯ ꓖꓳ ꓡꓱ ꓢꓯꓼ ꓕꓴ ꓓꓴ ꓬꓰ ꓡꓯ ꓐꓯ ꓓꓴ ꓟ ꓕꓱ ꓡꓱ ꓢꓯꓼ ꓖꓶ ꓠꓲꓹ ꓫꓵˍ ꓡꓳ꓿ ꓮ ꓡꓲ ꓥ ꓐꓯ ꓕꓽ ꓖꓪ ꓛꓲ ꓕꓽ ꓠꓽ ꓠꓲ ꓠꓴ ꓮꓸ ꓫꓵ ꓬꓲꓻ ꓗꓴꓸ ꓔ ꓝꓲ ꓖꓳ ꓡꓱ ꓠ ꓠꓬꓲ ꓡ ꓟꓽ ꓐꓳ ꓓꓴ ꓥ ꓕꓲ ꓫꓵ ꓬꓲꓻ ꓗꓴꓸ ꓔ ꓐꓯ ꓕꓽ ꓠꓬ ꓖꓳ ꓟꓲꓽ ꓠꓬ ꓢ ꓢ ꓖꓳ ꓡꓱ ꓪ ꓒꓴ ꓥ ꓟꓲ ꓟꓽ ꓥ ꓖꓬ ꓢꓴ ꓔꓯ ꓠꓬ ꓚ ꓗꓴꓸ ꓔ ꓢꓴ ꓠꓬ ꓬꓲꓻ ꓗꓴꓸ ꓔ ꓢꓴ ꓠꓬ ꓬꓲꓻ ꓗꓴꓸ ꓔ ꓪ ꓡꓰ ꓖꓳ ꓡꓱ ꓒꓴ ꓥ ꓟꓲ ꓖꓳ ꓡꓱ ꓖꓶ ꓡꓳꓸ ꓫꓵꓽ ꓥ ꓐꓯ ꓓꓴ ꓟ ꓪꓽ ꓑꓳꓸ ꓓꓴ ꓟꓽ ꓥ ꓣꓳ ꓔꓯ ꓗꓪ ꓔꓬ ꓟ ꓬꓲꓼ ꓙꓽ ꓠꓬꓲ ꓙꓽ ꓐꓴ ꓮꓽ ꓐꓽ ꓟ ꓐꓴ ꓮꓽ ꓙꓵ ꓢꓴ ꓔꓯ ꓟꓽ ꓥ ꓢꓯꓼ ꓖꓶ ꓠꓲꓹ ꓫꓵˍ ꓓꓴ ꓟ ꓠꓬ ꓣꓳ ꓚꓲ ꓛꓬ ꓔꓬ ꓟ ꓗꓪ ꓮꓽ ꓘꓶꓸ ꓜꓳꓽ ꓠ ꓣꓳ ꓔꓯ ꓔꓬ ꓢꓲ ꓠꓲ ꓟꓲꓽ ꓬꓲ ꓡꓳꓸ ꓬꓲ ꓢꓯꓼ ꓕꓴ ꓡꓯ ꓕꓲ ꓫꓵꓽ ꓫꓵꓽ ꓗꓪ ꓗꓹ ꓖꓳ ꓡꓱ ꓜꓳꓽ ꓠ ꓖꓳ ꓡꓱ ꓬꓰ ꓡꓯ꓿ ꓮ ꓗꓪ ꓔꓬ ꓥ ꓟꓲ ꓟꓲꓽ ꓠꓬ ꓬꓰ ꓠ ꓔ ꓥ ꓐꓯ ꓓꓴ ꓟ ꓠꓯ ꓥ ꓡꓰ ꓮ ꓗꓪ ꓔꓬ ꓥ ꓮꓽ ꓔꓳ ꓔꓳ ꓜꓽ ꓪ ꓟꓽ ꓓ ꓟꓲꓽ ꓬꓲ ꓢꓯꓼ ꓕꓴ ꓪꓴ-ꓢ ꓔꓯ ꓦ ꓡꓱ ꓐꓳ ꓪ ꓕꓽ ꓠꓬ ꓮ ꓗꓪ ꓔꓬ ꓡꓰ ꓠꓯ ꓪꓴꓸ ꓔꓯ ꓶꓼ ꓤ ꓫꓵꓸ ꓤ ꓪ ꓖꓶ ꓡꓳ ꓫꓵꓽ ꓥ ꓐꓯ ꓓꓴ ꓟ ꓠꓬ ꓮ ꓟꓶ ꓠꓬ ꓮ ꓟꓶ ꓠꓬ ꓕꓯ ꓓꓳ-ꓠ ꓕꓵꓼ ꓗꓪ ꓐꓰ ꓮ ꓔꓯ ꓤ ꓕꓱ ꓮ ꓡꓲ ꓥ ꓢ ꓗꓴꓷꓼ ꓗꓪ ꓡ ꓠꓹ ꓟ ꓐꓱ ꓠꓽ ꓠꓬ USA ꓗꓪ ꓠꓬ ꓮ ꓔꓯ ꓕꓱ ꓡꓰ ꓗꓽ ꓔ ꓟ ꓑꓶꓸ ꓓꓴ ꓠꓲ ꓥ ꓡꓰ ꓡ ꓟꓳ ꓪ ꓡꓰ ꓗꓷ ꓡꓰ ꓟ ꓥꓳ ꓐꓯ ꓓꓴ ꓟ ꓠꓯ꓾ ꓖꓳ ꓡꓱ ꓥ ꓟꓲ ꓠꓲꓹ ꓟ ꓕꓽ ꓙꓬ꓿ ꓮ ꓟꓶ ꓠꓽ ꓥ ꓬꓲ ꓠꓬ ꓮ ꓑꓬꓱ ꓡꓰ ꓖꓳ ꓡꓱ ꓙꓳ ꓥ ꓐꓯ ꓓꓴ ꓟ ꓥ ꓡꓯ꓾ ꓠꓲꓹ ꓟ ꓠꓲꓹ ꓟ ꓙꓰ ꓢꓲ ꓠꓲ ꓮ ꓟꓽ ꓓꓳ ꓐꓯ ꓢꓲ ꓠꓲ ꓪꓴꓸ ꓡꓰ ꓠꓲꓹ ꓟ ꓕꓽ ꓙꓰ ꓐꓯ ꓓꓴ ꓟ ꓣꓳ ꓔꓬ ꓗꓪ ꓟꓴꓽ ꓗꓪ ꓢꓯꓼ ꓔꓴ ꓢꓲ ꓠꓲ ꓣꓳ ꓔꓲ ꓫꓵ ꓫꓵ ꓬꓴ ꓮꓸ ꓚꓱꓹ ꓮꓽ ꓙꓵ ꓗꓪ ꓕꓱ ꓡꓱ ꓛꓰꓼ ꓦ ꓕꓽ ꓠꓽ ꓠꓲ ꓕꓲ ꓠꓬꓲ ꓙꓳ ꓕꓽ ꓠꓽ ꓠꓲ ꓟ ꓥ ꓣꓳ ꓔꓯ ꓮꓽ ꓘꓶꓸ ꓙꓲˍ ꓟ ꓮꓽ ꓘꓶꓸ ꓧꓹ ꓟ ꓟ ꓥ ꓪꓴ-ꓢ ꓡꓰ ꓣꓳ ꓔꓯ ꓮꓽ ꓢꓳ ꓫꓵꓽ ꓕꓳ ꓗꓪ ꓙꓳ ꓐꓳ ꓔ ꓟ ꓡꓰ ꓐꓰ ꓣꓳ ꓔꓯ ꓮꓽ ꓘꓶꓸ ꓙꓲˍ ꓟ ꓟꓴꓽ ꓗꓪ ꓣꓳ ꓔꓯ ꓖꓳ ꓡꓱ ꓪꓴ-ꓢ ꓠꓲ ꓧꓳꓽ ꓡ ꓥ꓾ ꓪꓴ-ꓢ ꓠꓲ ꓙꓽ ꓖꓶ ꓡ ꓥ ꓐꓯ ꓓꓴ ꓟ ꓠꓯ ꓠꓲꓹ ꓟ ꓫꓱ ꓙꓲ ꓣꓳ ꓡꓳꓸ ꓓꓳ ꓬꓲ ꓡꓰ ꓐꓯ ꓓꓴ ꓟ ꓕꓲ ꓣꓳ ꓛꓳ ꓕꓲ ꓣꓳ ꓖꓳ ꓡꓱ ꓪꓽ ꓘꓴ ꓙ ꓡꓯꓽ ꓘꓳ ꓡꓯ ꓟ ꓥ꓿ ꓮ ꓕꓽ ꓟꓶ ꓮ ꓑꓬꓱ ꓡꓰ ꓟ ꓗꓷ ꓡ ꓕꓽ ꓠꓽ ꓠꓲ ꓠꓴ ꓪꓽ ꓔꓴ ꓗꓪ ꓔꓬ ꓢꓴ ꓮꓽ ꓙꓵ ꓢꓴ ꓔꓯ ꓟ ꓥ ꓖꓪ USA ꓗꓪ ꓟ ꓥ ꓠꓴ ꓕꓯ-ꓢꓯ ꓐꓰ ꓠꓲꓽ ꓫꓬ ꓠꓬ ꓕꓯ-ꓢꓯ ꓢꓲ-ꓔꓯ ꓗꓪ ꓥ ꓠꓲ ꓖꓳ ꓡꓱ ꓐꓰ ꓟꓳꓻ ꓠꓲꓽ ꓫꓬ ꓥ ꓐꓯ ꓓꓴ ꓟ ꓠꓯ ꓟ ꓥ ꓔꓴ ꓗꓪ ꓔꓬ ꓢꓴ ꓮꓽ ꓙꓵ ꓢꓴ ꓔꓯ ꓮ ꓕꓽ ꓪꓴ-ꓢ ꓠꓲ ꓥ ꓟꓲ ꓠꓴ ꓪꓽ ꓔꓯ ꓗꓹ ꓕꓲ ꓠꓬꓲ ꓠꓬ ꓧꓳꓽ ꓛꓲ ꓖꓴ ꓡ ꓥꓳ ꓟ ꓥ ꓠꓴ ꓥ ꓟꓲ ꓖꓪ ꓪꓽ ꓘꓴ ꓙ ꓔꓬ ꓮꓽ ꓙꓵ ꓢꓴ ꓔꓯ ꓐꓯ ꓓꓴ ꓟ ꓠꓯ ꓖꓪ ꓑꓶꓸ ꓓꓴ ꓠꓲꓹ ꓟ ꓕꓽ ꓙꓬ ꓡꓰ ꓣꓳ ꓚꓲ ꓛꓬ ꓔꓬ ꓟ ꓗꓪ ꓙꓲ ꓙꓲ ꓙꓳ ꓡꓰ ꓟ ꓥ ꓢꓯꓸ ꓔꓬ ꓙꓳ ꓔꓬ ꓢꓲ ꓠꓲ ꓬꓲ ꓖ ꓙꓳ ꓙꓳ ꓡꓰ ꓢꓯꓸ ꓔꓬ ꓢꓲ ꓠꓲ ꓟꓲ ꓬꓲ ꓢꓯꓼ ꓕꓴ ꓡꓯ ꓢꓲ ꓖꓳ ꓕꓯ ꓕꓲ ꓠꓬꓲ ꓙꓳ ꓔꓯ ꓪꓴ-ꓢ ꓡꓰ ꓣꓳ ꓔꓯ ꓖꓪ ꓧꓳꓽ ꓛꓲ ꓖꓴ ꓡ ꓥꓳ ꓐꓯ ꓓꓴ ꓟ ꓠꓯ ꓟ ꓥ ꓕꓱ ꓡꓱ ꓢꓯꓼ ꓖꓶ ꓠꓲꓹ ꓫꓵˍ ꓥ꓿ ꓥꓪ ꓢꓯꓼ ꓖꓶ ꓘꓶꓽ ꓠꓬ ꓟ ꓥ ꓮꓽ ꓘꓶꓸ ꓠꓬ ꓕꓱ ꓡꓱ ꓚꓲ ꓛꓬ ꓥ ꓟꓬꓽ ꓗꓷ ꓢꓯꓼ ꓟꓽ ꓙꓳ ꓟ ꓑꓶꓸ ꓓꓴ ꓠꓲ ꓕꓱ ꓡꓱ ꓮꓽ ꓔꓯ ꓥꓪ ꓢꓯꓼ ꓖꓶ ꓠꓲꓹ ꓫꓵˍ ꓡꓳ ꓟ ꓥ꓿ ꓮꓽ ꓙꓵ ꓢꓴ ꓕꓲ ꓢꓲ ꓑ ꓙꓽ ꓢꓴ ꓮꓽ ꓙꓵ ꓢꓲ ꓗꓪ ꓪꓴ-ꓢ ꓢꓯꓼ ꓪꓽ ꓧꓳꓽ ꓖꓶ ꓝꓲ꓿